ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓣꓳ ꓔꓯ ꓕꓱ ꓡꓱ ꓢꓯꓸ ꓔꓬ ꓝꓲˍ ꓟ ꓐꓰ ꓟꓲ ꓠꓯ ꓕꓱ ꓟ ꓠꓯꓸꓼ ꓗꓪ ꓕꓲ ꓗ ꓕꓲ ꓗ ꓗꓪ ꓠꓬ ꓪꓽ ꓘꓴ ꓦꓲ ꓗꓪ ꓖꓶ ꓘꓴ ꓟꓽ ꓠ꓾ ꓪꓽ ꓘꓴ ꓙꓲ ꓖꓶ ꓘꓴ ꓠꓬꓲ ꓟꓽ ꓟꓶ꓾ ꓬꓲ ꓫꓵꓹ ꓙꓽ ꓟꓬꓹ ꓫꓵꓽ ꓗꓪ ꓘꓶꓻ ꓡꓶꓽ ꓓꓴ ꓓꓰꓽ ꓥꓳ꓿ ꓖꓳ ꓡꓱ ꓥ ꓟꓲ ꓣꓳ ꓔꓯ ꓬꓲ ꓞꓲ ꓖꓶ ꓢꓲ ꓠꓲ ꓪꓴ-ꓢ ꓡꓰ ꓫꓱꓸ ꓖꓶ ꓙꓵꓹ ꓟꓸ ꓟꓲ ꓠ ꓠꓹ ꓙꓵꓹ ꓕꓱ ꓡꓱ ꓖꓶ ꓡ ꓟ ꓑꓶꓸ ꓓꓴ ꓪꓴ-ꓢ ꓔꓯ ꓫꓸ ꓟꓳ ꓐꓯ ꓓꓴ ꓟ ꓥ ꓪ꓿ ꓖꓳ ꓡꓱ ꓠꓬꓲ ꓢꓯꓼ ꓙꓳ ꓢꓴ ꓐꓴ ꓞꓳ ꓡꓯꓸ ꓐꓴ ꓡꓯꓼ ꓫꓵ ꓪꓴ-ꓢ ꓔꓯ ꓫꓱꓸ ꓖꓶ ꓠꓹ ꓟ ꓟꓲ ꓟꓽ ꓠꓽ ꓠ ꓔꓲ ꓫꓱꓸ ꓖꓶ ꓪ ꓡꓰ ꓝꓲ ꓡꓱ ꓓꓳ ꓛꓲ ꓓꓽ ꓢꓲ ꓠꓽ ꓟꓴꓽ ꓖꓪ ꓕꓲ ꓚꓱꓹ ꓫꓱꓸ ꓖꓶ ꓐꓯ ꓖꓶ ꓫꓱꓸ ꓖꓶ ꓟꓽ ꓠ꓿ ꓣꓳ ꓔꓯ ꓕꓲ ꓫꓵꓽ ꓫꓵꓽ ꓘꓶꓻ ꓡꓶꓽ ꓓꓴ ꓙꓳ ꓢꓲ ꓠꓲ ꓗꓷ ꓡꓰ ꓕꓽ ꓠꓽ ꓠꓴ ꓠꓬ ꓙꓬ ꓖꓪ ꓥ ꓙ ꓖꓪ ꓥ ꓟꓲ ꓟꓲꓽ ꓟ ꓬꓲ ꓟꓽ ꓙꓲ ꓪ꓿ ꓬꓲ ꓟꓽ ꓠꓳꓸ ꓫꓵꓽ ꓬꓲ ꓝꓲꓸ ꓙꓳ ꓡ ꓗꓴ ꓥ꓿ ꓬꓲ ꓝꓲꓸ ꓙꓳ ꓔ ꓑꓳꓸ ꓣꓳ ꓢꓲ ꓒꓽ ꓔꓯ ꓡꓯꓼ ꓫꓵ ꓣꓱꓽ ꓙ ꓪ ꓡꓰ ꓝꓲ ꓡꓯ꓿ ꓠꓬꓲ ꓟꓲ ꓕꓱ ꓕꓲ ꓙꓵꓹ ꓗꓪ ꓬꓲ ꓟꓶ ꓖꓶ ꓥ ꓠꓴꓽ ꓖꓶ ꓠꓲ ꓮ ꓔꓯ ꓟꓶ ꓕꓳ ꓔ ꓥꓳ꓿ ꓮ ꓕꓯ ꓠꓴ ꓪꓽ ꓥ ꓟꓲ ꓟꓶ ꓕꓳ ꓐꓷˍ ꓥꓳ꓿ ꓖꓳ ꓠꓬꓲ ꓬꓲ ꓟꓶ ꓕꓳ ꓔ ꓥ ꓟꓲ ꓢꓲ ꓒꓽ ꓐꓱ ꓶ ꓓꓵꓽ ꓙꓽ ꓢꓲ ꓠꓲ ꓠꓬ ꓢꓶꓽ ꓟ ꓦꓶꓻ ꓢꓲ ꓠꓲ ꓙꓲ ꓙꓲ ꓠꓲꓹ ꓟ ꓗꓪ ꓢꓯꓼ ꓕꓵꓼ ꓓꓴ ꓬꓰ ꓡꓯ꓿ ꓠꓬꓲ ꓟꓲ ꓣꓳ ꓠꓬ ꓣꓳ ꓕꓱ ꓡꓱ ꓜꓲ ꓡꓯꓽ ꓘꓳˍ ꓟ ꓠꓬ ꓮꓸ ꓫꓵ ꓪꓴꓸ ꓠꓬꓲ ꓜꓲꓼˍ ꓥ꓾ ꓪꓴ-ꓢ ꓔꓯ ꓫꓱꓸ ꓖꓶˍ ꓟ ꓮꓸ ꓫꓵ ꓪꓴꓸ ꓠꓬꓲ ꓫꓱꓸ ꓖꓶˍ ꓥ ꓐꓯ ꓕꓯ ꓢ ꓖꓪ ꓕꓲ ꓞꓲꓼ ꓕꓲ ꓑ ꓐꓹ ꓐ ꓪꓴ-ꓢ ꓦꓲ ꓗꓪ ꓔꓬ ꓪ ꓠꓹ ꓟ ꓐꓱ ꓙꓳ ꓢ ꓗꓹ ꓛꓲˍ ꓟ ꓟꓵꓽ ꓗꓪ ꓪꓴ-ꓢ ꓗꓴꓷꓼ ꓠꓯꓸꓼ ꓗꓪ ꓛꓲ ꓠꓹ ꓟ ꓐꓱ ꓠꓬꓲꓸ ꓟꓲ ꓣꓳ ꓕꓱ ꓗꓪ ꓟꓴ ꓓꓳ ꓧꓪꓽ ꓞꓶ ꓒꓵꓽ ꓖꓴ ꓠ ꓖꓴ ꓮꓸ ꓫꓵ ꓖꓴ ꓠ ꓖꓴ ꓡꓰ ꓢꓲ ꓠꓲ ꓟꓬꓽ ꓙꓵꓽ ꓠꓽ ꓦ ꓢꓲ ꓠꓲ ꓢꓲ ꓒꓽ ꓔꓯ ꓫꓱꓸ ꓖꓶˍ ꓟ ꓬꓲ ꓐꓯ ꓘꓶ ꓠ ꓠꓹ ꓟ ꓕꓱ ꓟ ꓠꓽ ꓕꓲ ꓞꓲꓼ ꓕꓲ ꓑ ꓣꓳ ꓔꓯ ꓚꓰꓼ ꓢꓴ ꓣꓳ ꓔꓯ ꓑꓵꓹ ꓢꓴ ꓮ ꓐꓽ ꓦꓲ ꓗꓪ ꓛꓲ ꓠꓹ ꓟ ꓐꓱ ꓬꓲ ꓐꓰ ꓕꓲ ꓪꓺꓼ ꓕꓲ ꓞꓲꓼ ꓕꓲ ꓑ ꓮ ꓕꓯꓽ ꓟꓲ ꓕꓲ ꓞꓲꓼ ꓕꓲ ꓑ ꓐꓯˍ ꓟ ꓠꓬ ꓮ ꓕꓯꓽ ꓟꓲ ꓔꓬ ꓙꓰˍ ꓟ ꓕꓱ ꓡꓱ ꓫꓵꓽ ꓗꓪ ꓛꓲ ꓠꓹ ꓟ ꓐꓱ ꓣꓳ ꓕꓱ ꓡꓱ ꓮꓸ ꓫꓵˍ ꓟꓲ ꓮꓽ ꓙꓵ ꓠꓽ ꓔ ꓢꓲ ꓠꓲ ꓪꓴ-ꓢ ꓔꓯ ꓟꓲ ꓓꓳꓽ ꓖꓶ ꓡ ꓟ ꓬꓲ ꓔꓯ ꓣꓱꓽ ꓙ ꓟ ꓬꓲ ꓔꓯ ꓫꓱꓸ ꓖꓶˍ ꓟ ꓕꓱ ꓡꓱ ꓬꓰ ꓓꓴ ꓟ ꓥ ꓪ꓿ ꓟꓽ ꓥ ꓥꓳ ꓐꓯ ꓠꓬ ꓟꓽ ꓟꓽ ꓫꓸ ꓧꓪ ꓡ ꓥ ꓪ꓿ ꓟꓴꓽ ꓗꓪ ꓗꓪ ꓐꓹ ꓐ ꓦꓲ ꓗꓪ ꓔꓬ ꓪ ꓠꓹ ꓟ ꓛꓲ ꓠꓹ ꓟ ꓐꓱ ꓶ ꓟ ꓮ ꓟꓬ ꓚꓱꓹ ꓗꓪ ꓐꓰ ꓠꓬꓲ ꓗꓪ ꓛꓲ ꓓ ꓐꓯˍ ꓟ ꓗꓪ ꓐꓰ ꓠꓬꓲꓸ ꓟꓲ ꓙ ꓡꓯꓽ ꓘꓳ ꓓꓴ ꓥ ꓪ꓿ ꓪꓴ-ꓢ ꓬꓲ ꓦꓲ ꓗꓪ ꓣꓳ ꓔꓯ ꓠꓲꓹ ꓠꓵ ꓢꓴ ꓣꓳ ꓮ ꓐ ꓦꓲ ꓗꓪ ꓔꓬ ꓛꓲ ꓬꓰ ꓠꓹ ꓟ ꓐꓱ ꓟ ꓠꓽ ꓠꓲ ꓬꓲ ꓚꓱꓹ ꓟ ꓠꓬ ꓬꓲ ꓪꓴꓸ ꓕꓲ ꓚꓱꓹ ꓝꓲ ꓘꓶꓽ ꓒꓵꓽ ꓛꓳˍ ꓟ ꓟꓸ ꓘꓶꓽ ꓠ ꓠꓹ ꓟ ꓕꓱ ꓕꓲ ꓚꓱꓹ ꓗꓪ ꓐꓰ ꓢꓲˍ ꓡꓰ ꓪꓴ-ꓢ ꓗꓴꓷꓼ ꓗꓪ ꓛꓲ ꓓꓻ ꓥ ꓐꓰ ꓢꓯꓼ ꓖꓶ ꓠꓲꓹ ꓫꓵˍ ꓡꓳ꓿ ꓡꓴꓽ ꓘꓹ 10 ꓕꓱ 1 ꓝꓲꓸ 20 ꓝꓲꓸ꓾ ꓡꓴꓽ ꓘꓹ 10 ꓕꓱ 1 ꓝꓲꓸ ꓗꓪ ꓕꓱ ꓡꓱ ꓐꓯˍ ꓥ꓿ ꓕꓱ ꓟꓬ ꓫꓵꓽ ꓗꓹ ꓠꓯꓸ ꓢꓲ ꓒꓽ ꓡꓰ ꓠꓱꓸ ꓐꓯꓼ ꓫꓵꓽ ꓞꓲ ꓣꓳ ꓢꓲ ꓚꓰꓸ ꓗꓷ ꓢꓲ ꓬꓲ ꓚꓲꓸ ꓛꓬ ꓐꓰ ꓬꓰˍ ꓟ ꓟꓵꓽ ꓬꓲ ꓚꓲꓸ ꓛꓬ ꓙꓰˍ ꓐꓰ ꓬꓰˍ ꓟ ꓟꓵꓽ ꓕꓲ ꓡꓳ ꓒꓱ ꓡꓰ ꓕꓲ ꓡꓳ ꓒꓱ ꓗꓪ ꓬꓲ ꓪꓽ ꓔꓯ ꓠꓬꓲꓽ ꓣꓳ ꓠꓬꓲꓽ ꓣꓳˍ ꓐꓰ ꓬꓲ ꓪꓽ ꓟꓲꓽ ꓙꓬ ꓢꓲ ꓗꓪ ꓝꓲ ꓩꓴ ꓗꓷˍ ꓡꓳ꓿ ꓖꓳ ꓕꓯ 20 ꓝꓲꓸ ꓗꓪ ꓖꓳ ꓡꓱ ꓥ ꓟꓲ ꓠꓲꓽ ꓠꓴ ꓪꓽ ꓙꓵꓽˍ ꓟ ꓔꓯ ꓛꓳˍ ꓟ ꓪꓴꓸ ꓠꓬꓲ ꓕꓽ ꓠꓲꓹ ꓒꓴ꓾ ꓠꓴ ꓪꓽ ꓟꓲ ꓠꓬ ꓟꓴꓽ ꓗꓪ ꓕꓯꓽ ꓢꓲ ꓗꓪ ꓐꓳ ꓔ ꓟ ꓪꓴꓸ ꓠꓬꓲ ꓗꓹ ꓛꓲ꓿ ꓟꓲ ꓐꓳ ꓠꓹ ꓟ ꓠꓬ ꓮꓽ ꓘꓶꓸ ꓣꓳ ꓚꓲ ꓥ ꓐꓯˍ ꓟ ꓬꓲ ꓟꓸ ꓟꓲꓽ ꓥ꓿ ꓪꓴ-ꓢ ꓗꓴꓷꓼ ꓗꓪ ꓓꓵꓽ ꓡꓰ ꓠꓹ ꓟ ꓪꓴ-ꓢ ꓦꓲ ꓗꓪ ꓛꓲ ꓠꓹ ꓟ ꓠꓬ ꓠꓴ ꓔꓯ ꓬꓲ ꓕꓳ ꓶ ꓐꓳ ꓗꓷ ꓗꓪ ꓠꓴ ꓟꓲ ꓟ ꓵ ꓡ ꓕꓽ ꓢꓲˍ ꓓꓰꓽ ꓖꓳ ꓗꓪ ꓓꓵꓽ ꓓ꓿ ꓠꓴ ꓟꓲ ꓟꓽ ꓙꓳ ꓔ ꓑꓳꓸ ꓠꓽ ꓖꓳ ꓗꓪ ꓓꓵꓽ ꓪ ꓟꓽ ꓓ ꓐꓯˍ ꓟ꓿ ꓮꓸ ꓫꓵ ꓪꓴꓸ ꓠꓬꓲ ꓝꓲ ꓘꓶꓽ ꓠ ꓠꓹ ꓢꓴ ꓠꓬ ꓪꓴ-ꓢ ꓬꓲ ꓦꓲ ꓗꓪ ꓛꓲ ꓓ ꓥ ꓐꓯ ꓕꓯ ꓠꓬ ꓛꓳꓽ ꓒꓯꓹ 70 ꓣꓳ ꓔꓯ ꓝꓲ ꓩꓴˍ ꓕꓯ ꓮꓽ ꓘꓶꓸ ꓠ ꓠꓹ ꓬꓲ ꓪꓽ ꓕꓲ ꓣꓳ ꓟ ꓠꓬꓲꓽ ꓣꓳ ꓠꓬꓲꓽ ꓣꓳ ꓕꓲ ꓜꓱꓻ ꓕꓲ ꓜꓱꓻ ꓕꓲ ꓘꓹ ꓕꓲ ꓘꓹ ꓙꓰ ꓢꓲ ꓠꓲ ꓟꓴꓽ ꓗꓪ ꓗꓴꓷꓼ ꓠꓷꓼ ꓡꓺꓳ꓿ ꓠꓲꓹ ꓟ ꓡꓶꓸ ꓓꓵꓽ ꓙ ꓒꓳꓹ ꓬꓲꓼ ꓡꓯ ꓐꓰ ꓕꓱ ꓡꓱ ꓢꓷꓸ ꓙ ꓟꓳ ꓙ ꓙꓰ ꓢꓴ ꓕꓲ ꓜꓴꓻ ꓟ ꓥ ꓪ꓿ ꓖꓳ ꓕꓯ 20 ꓝꓲꓸ ꓗꓪ ꓐꓯ ꓕꓯ ꓠꓴ ꓪꓽ ꓠꓬ ꓮꓸ ꓫꓵ ꓪꓴꓸ ꓠꓬꓲ ꓗꓹ ꓛꓲˍ ꓡ꓿ ꓠꓲꓽ ꓠꓴ ꓪꓽ ꓔꓯ ꓙꓳˍ ꓟ ꓪꓴꓸ ꓠꓬꓲ ꓕꓽ ꓗꓹ ꓛꓲ꓿ ꓠꓴ ꓪꓽ ꓟꓬꓱ ꓠꓬ ꓢꓯꓼ ꓟꓬ ꓕꓳ ꓶ ꓗꓪ ꓙꓳˍ ꓟ ꓪꓴꓸ ꓓꓴ ꓗꓹ ꓛꓲ ꓐꓯˍ꓿ ꓪꓴ-ꓢ ꓐꓯ ꓘꓶ ꓝꓲ ꓘꓶ ꓟꓸ ꓘꓶ ꓕꓴ ꓪꓽ ꓕꓱ ꓟꓬ ꓫꓵꓽ ꓟ ꓠꓬ ꓝꓲ ꓘꓶꓽ ꓓꓰꓽ ꓥ ꓡꓳ꓿ ꓝꓲ ꓘꓶꓽ ꓕꓱ ꓟ ꓔꓯ ꓠ ꓡꓳꓹ ꓒꓵꓽ ꓛꓳˍ ꓕꓯ ꓪꓴ-ꓢ ꓬꓲ ꓦꓲ ꓗꓪ ꓣꓳ ꓐꓱ ꓶ ꓢꓯꓼ ꓟꓬ ꓕꓳ ꓶ ꓗꓪ ꓟꓲ ꓙꓳˍ ꓟ ꓕꓳ ꓟ ꓪꓴꓸ ꓠꓬꓲ ꓥ ꓡꓳ꓿ ꓠꓬꓲ ꓟꓲ ꓒꓲ-ꓡꓲ-ꓒꓲ 4 ꓕꓱ 3 ꓝꓲꓸ ꓗꓪ ꓕꓱ ꓡꓱ ꓐꓳ ꓔ ꓡꓳ꓿ ꓒꓲ-ꓡꓲ-ꓒꓲ 4 ꓕꓱ 3 ꓝꓲꓸ ꓗꓪ ꓚꓵ ꓚꓵ ꓥꓪ ꓐꓰ ꓕꓲ ꓛꓳ ꓔꓱꓹˍ ꓟ ꓟꓲꓽ ꓬꓰ ꓛꓳꓽ ꓒꓯꓹ ꓐꓴ ꓛꓳꓽ ꓒꓯꓹꓳ꓿ ꓤ ꓟꓶ ꓤ ꓕꓱ ꓠꓬꓲꓽ ꓣꓳ ꓔꓯ ꓬꓰ ꓙˍ ꓟ ꓬꓰ ꓙ ꓠꓹ ꓟ ꓠꓴ ꓔꓯˍ ꓟꓲ ꓓꓰꓽˍ ꓥꓳ꓿ ꓮ ꓡꓲꓳ ꓐꓯ ꓠꓬ ꓬꓲ ꓪꓽ ꓠꓽ ꓥꓪ ꓐꓰ ꓕꓲ ꓛꓳ ꓶꓼ ꓓꓳ ꓫꓱꓹ ꓓꓳ ꓟꓲꓽ ꓗꓪ ꓢꓯꓼ ꓕꓵꓼ ꓪꓴꓽ ꓧꓶ ꓢꓴ ꓥ ꓡꓳ꓿ ꓗꓷ-ꓡꓲ-ꓟꓲ-ꓬ ꓐꓰ ꓠꓱꓸ ꓐꓯꓼ ꓟꓬꓱꓽ ꓬꓰ ꓛꓳꓽ ꓒꓯꓹ ꓐꓴˍ ꓟꓲ ꓥꓪ ꓙꓳˍ ꓡꓳ꓿ ꓬꓲ ꓪꓽ ꓟꓬꓱ ꓠꓬ ꓢꓯꓼ ꓟꓬ ꓕꓳ ꓶ ꓗꓪ ꓓꓯꓹ ꓡꓳ꓿ ꓬꓲ ꓪꓽ ꓟꓲ ꓠꓬ ꓢꓯꓼ ꓟꓬ ꓕꓳ ꓶ ꓗꓪ ꓓꓯꓹ꓿ ꓮꓸ ꓫꓵ ꓕꓲ ꓜꓴꓻ ꓟ ꓐꓯ ꓕꓯ ꓤ ꓟꓶ ꓤ ꓕꓲ ꓜꓴꓻ ꓟ ꓬꓲ ꓟꓲ ꓟ ꓢꓯꓼ ꓟꓬ ꓕꓳ ꓶ ꓗꓪ ꓓꓯꓹ ꓙꓳ꓿ ꓒꓲ-ꓡꓲ-ꓒꓲ 4 ꓕꓱ 3 ꓝꓲ ꓠꓯꓸꓼ ꓗꓪ ꓒꓳ-ꓡꓳ ꓮ ꓐꓲ ꓕꓲ ꓛꓳ ꓟꓲꓽ ꓑꓯꓹ ꓡꓯꓽ ꓘꓳ ꓢꓴ ꓟ ꓟꓲꓽ ꓐꓯ ꓟ ꓕꓱ ꓗꓪ ꓣꓳ ꓪꓽ ꓘꓴ ꓦꓲ ꓕꓲ ꓟ ꓒꓬꓱꓼ ꓡ ꓟ ꓥ ꓟꓲ ꓕꓲ ꓣꓳ ꓗꓪ ꓚꓬꓴ ꓮꓸ ꓫꓵˍ ꓟꓲ ꓒꓬꓱꓼ ꓡ ꓟꓽ ꓓ꓿ ꓞꓳ ꓡꓯꓸ ꓡꓰ ꓞꓳ ꓡꓯꓸ ꓟꓲꓽ ꓙꓳ꓾ ꓞꓳ ꓟꓳꓽ ꓡꓰ ꓞꓳ ꓟꓳꓽ ꓟꓲꓽ ꓙꓳ꓾ ꓮ ꓡꓲ ꓠꓽ ꓮ ꓡꓲ ꓠꓴ ꓕꓲ ꓑꓶꓸ ꓥ ꓕꓲ ꓑꓶꓸ ꓛꓵꓽ ꓔꓴ ꓡꓯꓽ ꓘꓳ ꓕꓽ ꓢꓲ ꓠꓲ ꓪꓽ ꓘꓴ ꓦꓲ ꓕꓲ ꓟ ꓖꓶ ꓒꓬꓱꓼ ꓡ꓾ ꓪꓽ ꓘꓴ ꓜꓲꓼ ꓓꓴˍ ꓟꓲ ꓒꓬꓱꓼ ꓡ꓿ ꓞꓳ ꓡꓯꓸ ꓟꓽ ꓠꓬ ꓥꓳ ꓐꓯ꓾ ꓞꓳ ꓟꓳꓽ ꓡꓰ ꓠꓬ ꓥꓳ ꓐꓯ꓾ ꓮꓸ ꓫꓵ ꓒꓬꓱꓼ ꓡ꓾ ꓮꓸ ꓫꓵˍ ꓟꓲ ꓒꓬꓱꓼ ꓡ ꓟꓽ ꓓ꓿ ꓖꓳ ꓡꓱ ꓥ ꓟ ꓑꓶꓸ ꓓꓴ ꓕꓲ ꓣꓳ ꓕꓲ ꓟꓲꓽ ꓟꓯꓹ ꓟ ꓡꓰ ꓐꓰ ꓒꓳ-ꓡꓳ ꓐꓴ ꓥ ꓟꓲ ꓒꓳ-ꓡꓳ ꓐꓴ ꓠꓬ ꓬꓲ ꓟꓯꓻ ꓗꓴˍ ꓟ ꓠꓬ ꓶꓼ ꓓꓳ ꓫꓱꓹ ꓓꓳ ꓚˍ ꓟ ꓪꓴ-ꓢ ꓐꓯ ꓘꓶ ꓟꓸ ꓖꓶˍ ꓟ ꓠꓻ ꓫꓬꓹ ꓑꓬꓽ ꓫꓬꓹ ꓟ ꓪꓽ ꓠꓬꓲˍ ꓟ ꓟꓲꓽ ꓬꓰˍ ꓟ ꓕꓱ ꓡꓱ ꓟꓲꓽ ꓬꓰ ꓔꓬ꓿ ꓤ ꓟꓶ ꓤ ꓐꓴ ꓕꓲ ꓜꓴꓻ ꓟ ꓟꓯꓻ ꓡ ꓟ ꓠꓽ ꓠꓲ ꓜ ꓚ ꓪꓴꓽ ꓚ ꓢꓴ ꓐꓴ ꓞꓶꓽ ꓟꓶ ꓛꓲ ꓞꓲꓽ ꓢꓴ ꓒꓳ-ꓡꓳˍ ꓐꓰ ꓔ ꓢꓲ ꓬꓲꓻ ꓔꓬ ꓟ ꓬꓲ ꓪꓽ ꓟꓲꓽ ꓬꓰˍ ꓟ ꓗꓪ ꓐꓰ ꓒꓴ ꓪˍ ꓟ ꓗꓪ ꓐꓰ ꓣꓱꓽ ꓙ ꓟꓴ ꓙ ꓢꓲ ꓠꓲ ꓶꓼ ꓓꓳ ꓫꓱꓹ ꓓꓳ ꓟꓲꓽ ꓗꓪ ꓗꓸ ꓘꓳꓽ ꓘꓳꓽ ꓟꓲꓽ ꓬꓰ ꓐ ꓡ ꓠꓹ ꓟ ꓔꓳꓹ ꓙ ꓣꓱꓽ ꓙ ꓔꓬ ꓟ ꓑꓶꓸ ꓓꓴ ꓕꓱ ꓡꓱ ꓫꓵꓽ ꓝꓲ ꓘꓶꓽ ꓶꓼ ꓓꓳ ꓫꓱꓹ ꓓꓳ ꓟꓬꓱꓽ ꓕꓱ ꓟ ꓠꓬ ꓝꓲ ꓓꓴ 1 ꓕꓱ 8 ꓝꓲꓸ ꓗꓪ ꓠꓴ ꓪꓽ ꓠꓬ ꓢꓲꓽ ꓫꓬ ꓟ ꓟꓶ ꓡꓰ ꓕꓯ ꓙꓱ-ꓣꓴ-ꓢ-ꓡꓱ ꓗꓪ ꓐꓰ ꓪꓴꓸ ꓔꓴ ꓢꓲ ꓬꓴ-ꓔ ꓟꓵꓽ ꓮꓽ ꓙꓵ ꓗꓪ ꓢ-ꓟ-ꓡꓲ ꓟꓵꓽ ꓗꓪ ꓟꓲ ꓠꓯ ꓑꓶꓸ ꓗꓪ ꓛꓲ ꓥ ꓟꓲ ꓥꓪ ꓐꓱ ꓶ ꓢꓷꓸ ꓙ ꓟꓳ ꓙ ꓢꓴ ꓬꓰˍ ꓥꓳ ꓐꓯꓳ꓿ ꓕꓲ ꓕꓲ ꓘꓶꓽ ꓟ ꓔꓯ ꓛꓳˍ ꓟ ꓑꓶꓸ ꓓꓴ ꓠꓬꓲꓸ ꓟꓲ ꓣꓳ ꓡꓲ ꓢꓴ ꓗꓳꓸ ꓡꓳ ꓗꓪ ꓥ ꓟꓲ ꓢꓯꓼ ꓟꓬ ꓝꓸ ꓟ ꓟꓸ ꓟꓲ ꓬꓳ-ꓠ ꓣꓳ ꓬꓲ-ꓢꓷ-ꓡꓰ ꓟꓵꓽ ꓠꓽ ꓮ ꓕꓽ ꓖꓰ ꓗꓴꓸ ꓠꓬ ꓖꓰ ꓟꓽ ꓐ ꓡ꓿ ꓮꓽ ꓠꓱ ꓟꓶꓽ ꓠꓱ ꓚꓳ ꓡꓲ ꓓꓽ ꓟ ꓬꓲꓻ ꓡꓴꓽ ꓐꓱ ꓗꓪ ꓡꓲ ꓓꓽ ꓟ ꓦ ꓑ ꓥꓪꓽ ꓛꓳꓽ ꓟ ꓜꓶꓽ ꓢꓲ ꓠꓲ ꓩꓴ ꓩꓴ ꓡ ꓡ ꓩꓴ ꓡ ꓢꓲ ꓠꓲ ꓗꓳꓸ ꓕꓲ ꓛꓱꓽ ꓗꓪ ꓚꓳ ꓞꓳ ꓤ ꓣꓳ ꓛꓱꓽ ꓔꓯ ꓡꓰ ꓟꓽ ꓫꓱꓸ ꓫꓵ ꓬꓲ ꓠꓬ ꓢꓶꓽ ꓡꓰ ꓠꓶ ꓠꓶ ꓔꓳ ꓫꓵꓽ ꓡ ꓚꓳ ꓡ ꓢꓲ ꓠꓲ ꓶꓼ ꓓꓳ ꓫꓱꓹ ꓓꓳ ꓟ ꓧꓶꓽ ꓟꓵꓽ ꓗꓪ ꓕꓱ ꓡꓰ ꓔꓯꓹ ꓩꓴ ꓡ ꓢꓲ ꓠꓲ ꓟꓸ ꓡ ꓟ ꓑꓶꓸ ꓓꓴ ꓠꓬꓲꓸ ꓟꓲ ꓣꓳ ꓜꓴꓻ ꓥ ꓟꓲ ꓚꓰꓼ ꓢꓴ ꓪꓴ-ꓢ ꓔꓯ ꓢꓷꓸ ꓬꓰ ꓐꓹ ꓐ ꓪꓴ-ꓢ ꓔꓯ ꓙꓳ ꓒꓵꓽ ꓗꓴꓸ ꓟ ꓬꓲ ꓪꓽ ꓠꓲ ꓕꓲ ꓞꓹ ꓟꓸ ꓩꓴ ꓡ ꓟ ꓑꓶꓸ ꓓꓴ ꓬꓲ ꓪꓽ ꓡ ꓐ ꓡ ꓟ ꓥ ꓟꓲ ꓘꓴ ꓜꓲ ꓞꓳ ꓗꓪ ꓚꓳ ꓔꓳꓹ ꓙ ꓟ ꓑꓶꓸ ꓓꓴ ꓬꓲ ꓪꓽ ꓟꓲ ꓡ ꓐ ꓡ ꓕꓱ ꓡꓱ ꓔꓳꓸ ꓡꓯ ꓥ꓿ ꓕꓲ ꓑꓶꓸ ꓕꓲ ꓑꓶꓸ ꓶꓼ ꓓꓳ ꓫꓱꓹ ꓓꓳ ꓟꓲꓽ ꓝꓲ ꓘꓶꓽ ꓙꓳˍ ꓟ ꓑꓶꓸ ꓓꓴ ꓠꓬꓲꓸ ꓟꓲ ꓠꓴˍ ꓐꓰ ꓥꓪ ꓔꓯ ꓥ ꓟꓲ ꓝꓲ ꓘꓶꓽ ꓙꓳˍ ꓡꓳ꓿ ꓟ-ꓕꓲ 28 ꓕꓱ 19 ꓝꓲꓸ ꓗꓪ ꓐꓯˍ ꓕꓯ ꓙꓰ ꓞꓳ ꓫꓵꓽ ꓥ ꓕ ꓑꓳꓸ ꓗꓪ ꓙꓰ ꓢꓲ ꓠꓲ ꓶꓼ ꓓꓳ ꓫꓱꓹ ꓓꓳ ꓚ ꓟꓸ ꓖꓶ ꓙꓲ-ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓕꓲ ꓐꓯ ꓠꓬꓲꓸ ꓟꓲ ꓐꓯ ꓠꓲꓹ ꓫꓵˍ ꓟ ꓕꓱ ꓟ ꓠꓬ ꓥ ꓠꓽ ꓶꓼ ꓓꓳ ꓫꓱꓹ ꓓꓳ ꓠꓽ ꓟꓽ ꓚ ꓬꓰ ꓔꓯ ꓗꓪ ꓕꓲ ꓠꓬꓲ ꓕꓲ ꓠꓬꓲ ꓐꓳ ꓠꓲꓹ ꓘꓴꓽ ꓗꓪ ꓕꓲ ꓡꓱꓼ ꓔꓬ ꓥ ꓠꓴ ꓓꓵꓽ ꓙˍ ꓡ꓿ ꓪꓴꓸ ꓡꓰ ꓟꓽ ꓥ꓿ ꓠꓬꓲꓸ ꓟꓲ ꓔꓲ ꓒꓴ ꓕꓲ ꓒꓯꓼ ꓒꓯꓼ ꓔꓲ ꓒꓴ ꓔꓬ ꓟ ꓮꓽ ꓟ ꓜꓽ ꓔꓬ ꓡ꓿ ꓮꓽ ꓗꓪ ꓚꓳ ꓮ ꓡꓲ ꓜꓽˍ ꓡ꓾ ꓮ ꓡꓲ ꓬꓰˍ ꓡ꓾ ꓮ ꓡꓲ ꓣꓱꓽˍ ꓡ꓿ ꓶꓼ ꓓꓳ ꓫꓱꓹ ꓓꓳ ꓟꓲꓽ ꓗꓪ ꓕꓱ ꓡꓱ ꓒꓬꓱ ꓔꓬ ꓟ ꓒꓬꓱ ꓔꓬ ꓟ ꓟꓬꓱꓽ ꓗꓪ ꓠꓴˍ ꓟꓲ ꓥꓪˍ ꓟꓲ ꓑꓯꓹ ꓔꓬ ꓟ ꓑꓶꓸ ꓓꓴ ꓣꓳ ꓢꓯꓼ ꓟꓬ ꓕꓳ ꓶ ꓗꓪ ꓟꓲ ꓓꓯꓹ ꓐꓯˍ ꓟ ꓠꓬ ꓪꓴ-ꓢ ꓝꓲ ꓘꓶꓽ ꓕꓵꓼ ꓪ ꓟꓸ ꓘꓶꓽ ꓔꓯ ꓠꓽ ꓡꓳꓹ ꓢꓲ ꓣꓳ ꓖꓶ ꓣꓳ ꓬꓰ ꓐ ꓡ ꓕꓲ ꓑꓶꓸ ꓤ ꓟ ꓗꓪ ꓛꓵꓽ ꓔꓬ꓿ ꓠꓴ ꓠꓬ ꓬꓲ ꓛꓲ ꓒꓯꓹ ꓗꓪ ꓛꓵꓽ꓾ ꓥ ꓠꓬ ꓬꓲ ꓞꓱꓻ ꓟ ꓗꓪ ꓛꓵꓽˍ ꓠꓲ꓾ ꓥ ꓠꓬ ꓬꓲ ꓠꓸ ꓑꓳ ꓟ ꓗꓪ ꓛꓵꓽˍ ꓠꓲ ꓐꓯ ꓢꓲ ꓠꓲ ꓕꓱ ꓡꓱ ꓕꓲ ꓣꓳ ꓕꓲ ꓡꓯꓼ ꓕꓲ ꓣꓳ ꓕꓲ ꓡꓯꓼ ꓛꓵꓽ ꓡꓯꓽ ꓘꓳˍ ꓟ ꓑꓶꓸ ꓓꓴ ꓕꓲ ꓠꓲꓹ ꓕꓲ ꓪꓽ ꓪꓽ ꓘꓴ ꓬꓰ ꓗꓪˍ ꓟꓲ ꓡ꓿ ꓪꓴ-ꓢ ꓤ ꓠꓱˍ ꓟꓲ ꓒꓬꓱꓼ ꓡ꓿ ꓫꓱꓸ ꓖꓶ ꓟꓽ ꓗꓴꓸ ꓢꓴ ꓥ ꓟꓲ ꓠꓲꓹ ꓟ ꓠꓯꓸꓼ ꓗꓪ ꓬꓲ ꓪꓽ ꓫꓱꓸ ꓖꓶˍ ꓟ ꓔꓯ ꓓꓵꓽ ꓙꓽ ꓢꓲ ꓠꓲ ꓥ ꓪꓽ ꓥ ꓪꓽ ꓐꓯ ꓓꓴ ꓟ ꓠꓲꓹ ꓟ ꓠꓯꓸꓼ ꓗꓪ ꓘꓳ ꓣꓴ ꓔꓬ ꓳꓸ ꓟ ꓟꓲ ꓕꓲ ꓪꓺꓼ ꓫꓱꓸ ꓖꓶˍ ꓟ ꓥ ꓪꓳ꓿ ꓖꓳ ꓠꓬꓲ ꓝꓲ ꓘꓶꓽ ꓒꓵꓽ ꓛꓳ ꓐꓯˍ ꓟ ꓠꓬ ꓪꓴ-ꓢ ꓬꓲ ꓝꓲ ꓘꓶꓽ ꓠꓬ ꓟꓲ ꓠꓯ ꓡ ꓞꓳ ꓔꓯ ꓠꓬ ꓶꓼ ꓓꓳ ꓫꓱꓹ ꓓꓳ ꓑ ꓙꓽ ꓝꓲ ꓠꓹ ꓟ ꓕꓵꓼ ꓪ ꓙꓳˍ ꓟ ꓐꓰ ꓕꓲ ꓡꓰ ꓠꓬꓲꓸ ꓟꓲ ꓣꓳꓽ ꓥ ꓟꓲ ꓟꓸ ꓟꓲ ꓟꓽ ꓚ ꓔꓬ ꓥ ꓟꓲ ꓐꓽ ꓑꓸ ꓒ ꓟꓽ ꓢꓷꓸ ꓥ ꓟꓲ ꓠꓴ ꓢꓷꓸ ꓕꓲ ꓡꓯꓼ ꓟ ꓗꓪ ꓚꓳꓸ ꓠꓲ ꓕꓱ ꓡꓱ ꓐꓰ ꓢꓯꓼ ꓩꓴˍ ꓕꓯ ꓠꓴˍ ꓟꓲ ꓥꓪˍ ꓟꓲ ꓢꓯꓼ ꓟꓬ ꓕꓳ ꓶ ꓗꓪ ꓟꓲ ꓓꓯꓹ ꓟ ꓬꓲ ꓗꓪ ꓕꓱ ꓗꓪ ꓐꓰ ꓢꓷꓸ ꓪ ꓓꓻˍ ꓡꓳ꓿ ꓬꓲ ꓪꓽ ꓟꓲ ꓠꓬ ꓢꓯꓼ ꓟꓬ ꓕꓳ ꓶ ꓗꓪ ꓓꓯꓹ ꓡꓳ ꓐꓰ ꓒꓲ-ꓡꓲ-ꓒꓲ ꓡꓲ ꓕꓱ ꓢ ꓝꓲꓸ ꓗꓪ ꓒꓳ-ꓡꓳˍ ꓐꓰ ꓕꓲ ꓛꓳꓼ ꓟꓲꓽ ꓣꓴ ꓢꓴ ꓔꓯ ꓕꓱ ꓡꓱ ꓐꓯ ꓐꓷ꓿ ꓐꓹ ꓐ ꓦꓲ ꓗꓪ ꓛꓲ ꓠꓹ ꓟ ꓬꓲ ꓚꓱꓹ ꓕꓱ ꓟ ꓔꓯ ꓟꓳꓸ ꓡꓳꓸ ꓠꓬ ꓕꓯ ꓟꓷꓼ ꓢꓲꓽˍ ꓟ ꓠꓲꓹ ꓟ ꓙꓳˍ ꓢꓴ ꓠꓬ ꓐꓹ ꓐ ꓦꓲ ꓗꓪ ꓛꓲ ꓓ꓿ ꓡꓴꓽ ꓘꓹ ꓞꓲ ꓗꓴꓸ ꓕꓱ ꓗꓴ ꓝꓲꓸ ꓞꓲ ꓝꓲꓸ ꓠꓯꓸꓼ ꓗꓪ ꓡꓳꓸ ꓠꓬ ꓕꓯ ꓙꓱ-ꓡꓲ-ꓘꓳ ꓡꓳ ꓒꓱ ꓗꓪ ꓮꓽ ꓘꓶꓸ ꓟꓶ ꓢꓲꓽ ꓢꓴ ꓕꓲ ꓣꓳ ꓙꓳˍ ꓐꓷ꓿ ꓢ-ꓘꓰ-ꓬꓴ ꓟꓲ ꓔ ꓟ ꓠꓬ ꓬꓰ-ꓢꓴ ꓔꓯ ꓮꓽ ꓘꓶꓸ ꓟꓳꓻ ꓠꓲꓹ ꓫꓵˍ ꓜꓲꓻ ꓠꓲꓹ ꓫꓵˍ ꓫꓸ ꓕꓱ ꓡꓯꓽ ꓘꓳ ꓠꓲꓹ ꓫꓵˍ ꓟ ꓠꓲꓹ ꓟ ꓢ-ꓘꓰ-ꓬꓴ ꓠꓯꓸꓼ ꓗꓪ ꓐꓲ ꓞꓹ ꓥ ꓐꓯꓳ꓿ ꓖꓳ ꓠꓬꓲ ꓢ-ꓘꓰ-ꓬꓴ ꓠꓴ ꓟ ꓔꓴ ꓡ ꓢꓲ ꓠꓲ ꓙꓱ-ꓡꓲ-ꓘꓳ ꓡꓳ ꓒꓱ ꓗꓪ ꓬꓰ-ꓢꓴ ꓡꓺꓳ ꓐꓰ ꓢꓷꓸ ꓡꓰ ꓕꓽ ꓞꓳ ꓜꓴꓻ ꓞꓳ ꓟꓯꓼ ꓗꓳꓸ ꓡꓳ ꓗꓪ ꓮ ꓡꓲ ꓡꓱꓼ ꓡꓰ ꓡꓱꓼ ꓟꓽ ꓓ꓿ ꓮ ꓡꓲꓳ ꓐꓯ ꓠꓬ ꓬꓲ ꓠꓬ ꓡ ꓞꓳ ꓓꓴꓸ ꓓꓴꓸ ꓤ ꓡ ꓞꓳ ꓲ ꓡꓲ ꓡꓲ ꓔ ꓢꓴ ꓥ ꓟ ꓑꓶꓸ ꓓꓴ ꓕꓲ ꓟ ꓕꓲ ꓟꓴ ꓫꓬꓼ ꓓꓰꓽ ꓕꓳ ꓶ ꓕꓽ ꓪꓴꓸ ꓗꓪ ꓮ ꓡꓲ ꓡꓲ ꓡꓱꓼ ꓟꓽ ꓠ ꓙꓳ꓿ ꓮ ꓕꓲ ꓟ ꓟꓽ ꓓ ꓐꓷ ꓚꓴꓽ ꓬꓲ ꓕꓲ ꓟ ꓓꓶꓽ ꓠ ꓔ ꓐꓷ ꓐꓯ ꓕꓯ ꓬꓰ-ꓢꓴ ꓗꓳꓸ ꓡ ꓠ ꓗꓹ ꓟ ꓗꓪ ꓢꓲꓹ ꓜꓲ ꓟ ꓔꓯ ꓬꓳꓹ ꓓꓵ ꓓꓰ ꓬꓳꓹ ꓓꓵ ꓓꓰ ꓢꓲ ꓠꓲ ꓬꓰ-ꓢꓴ ꓮ ꓡꓲ ꓕꓲ ꓣꓳ ꓥ ꓟ ꓔꓯ ꓡꓳꓸ ꓠꓬꓲ ꓠꓹ ꓟ ꓟꓷꓼ ꓢꓲꓽ ꓟ ꓑꓶꓸ ꓓꓴ ꓚꓲ ꓛꓬ ꓢ ꓡ ꓟ ꓛꓬ ꓦꓲ ꓡ ꓚ ꓓꓳ ꓗꓷ ꓟ ꓛꓬ ꓦꓲ ꓞꓳ ꓜꓲ ꓞꓳ ꓟꓬ ꓑꓵ ꓖꓰ ꓑꓵ ꓧꓪ ꓟꓽ ꓓ ꓠꓬ ꓢꓲ ꓜꓲ ꓘꓶꓽ ꓢꓶꓽ ꓜꓲ ꓓꓯ ꓖꓰ ꓫꓬꓹ ꓠꓯ ꓪ ꓠꓬꓲ ꓟꓲꓽ ꓕꓯꓽ ꓢꓲ ꓗꓪ ꓟꓴꓽ ꓗꓪ ꓕꓯꓽ ꓢ ꓛꓲ ꓕꓽ ꓢ ꓘꓰ ꓣꓳ ꓠꓴ ꓢꓲ ꓜꓲ ꓓꓯ ꓕꓽ ꓓꓯ ꓟꓽ ꓧꓪ ꓢꓲ ꓠꓲ ꓦꓲ ꓟ ꓗꓪ ꓡꓯ ꓠꓬ ꓧꓪ ꓛꓳ ꓖꓰ ꓠꓬꓲ ꓪ ꓚꓳ ꓐꓳ ꓧꓳꓽ ꓡꓳ ꓧꓳꓽ ꓡꓳ ꓞꓰꓻ ꓡ ꓢꓲ ꓐꓯ ꓡꓰ ꓐꓯ ꓕꓲ ꓗꓹ ꓥꓳ꓿ ꓬꓲ ꓖꓶ ꓳꓸ ꓟ ꓠꓽ ꓞꓳ ꓐꓳ ꓥꓳ ꓫꓬ ꓠꓲ ꓦꓲ ꓟ ꓠꓽ ꓞꓳ ꓐꓳ ꓠꓽ ꓒꓴꓽ ꓒꓴꓽ ꓔꓲ ꓔ ꓐꓷˍ ꓥꓳ꓿ ꓔ ꓕꓽ ꓠꓽ ꓠꓬꓲ ꓗꓪ ꓓꓯ ꓠꓹ ꓟ ꓟ ꓠꓽ ꓬꓲ ꓚꓱꓹ ꓧꓹ ꓡ ꓟ ꓠꓽ ꓘꓶꓻ ꓓꓯ ꓗꓴꓸ ꓥ꓿ ꓮ ꓖꓶ ꓦꓲ ꓟ ꓐꓲ ꓐꓲ ꓔ ꓢꓲ ꓠꓽ ꓠꓬꓲ ꓢꓲ ꓜꓲ ꓓꓯ ꓗꓹ ꓘꓶꓻ ꓧꓹ ꓟ ꓕꓱ ꓡꓱ ꓢ ꓘꓰ ꓣꓳ ꓥ ꓟꓲ ꓖꓳ ꓡꓱ ꓔ ꓟ ꓗꓪ ꓬꓰ-ꓢꓴ ꓔꓯ ꓟꓶ ꓢꓲ ꓟ ꓠꓲꓹ ꓟ ꓙꓳˍ ꓟ ꓑꓶꓸ ꓓꓴ ꓪꓴꓸ ꓪ ꓓꓯ ꓣꓳ ꓬꓰ-ꓢꓴ ꓠꓬ ꓡꓰ ꓐꓯ ꓢ ꓘꓰ ꓣꓳ ꓠꓲꓹ ꓢ ꓫꓵˍ ꓠꓬꓲꓸ ꓟꓲ ꓥꓪ ꓠꓬ ꓠꓴ ꓦꓲ ꓗꓪ ꓡ ꓥꓳ꓾ ꓠꓴ ꓦꓲ ꓗꓪ ꓔꓬ ꓡ ꓥꓳ ꓐꓰ ꓕꓱ ꓡꓱ ꓐꓯ ꓖꓶ ꓡ ꓥꓳ꓿ ꓮ ꓕꓯ ꓬꓲ ꓦꓲ ꓗꓪ ꓛꓲ ꓡ ꓕꓽ ꓡꓰ ꓐꓯ ꓢꓯꓼ ꓟꓬ ꓝꓸ ꓟ ꓣꓱꓽ ꓛꓰ ꓠꓬ ꓠꓬꓲꓸ ꓟꓲ ꓦꓲ ꓕꓱ ꓟ ꓗꓪ ꓓꓵꓽ ꓡ ꓪ ꓐꓯꓳ꓿ ꓬꓰ-ꓢꓴ ꓠꓬ ꓢꓯꓼ ꓟꓬ ꓕꓲ ꓞꓲꓼ ꓕꓲ ꓑ ꓢꓯꓼ ꓟꓬ ꓐꓯˍ ꓟ ꓠꓬ ꓬꓰ-ꓢꓴ ꓥ ꓡꓳ꓿ ꓬꓰ-ꓢꓴ ꓔꓯ ꓠꓬ ꓢꓯꓼ ꓟꓬ ꓐꓯˍ ꓟ ꓥ ꓡꓳ꓿ ꓪꓴꓸ ꓔꓯ ꓣꓳ ꓠꓽ ꓠꓲ ꓬꓰ-ꓢꓴ ꓠꓯꓸꓼ ꓗꓪ ꓕꓱ ꓡꓱ ꓝꓸ ꓬꓲ ꓕꓽ ꓢꓲ ꓡꓰ ꓢꓯꓼ ꓟꓬ ꓟ ꓮꓸ ꓔꓳꓸ ꓙꓽ ꓚꓱꓹ ꓟ ꓙꓵꓽ ꓚꓱꓹ ꓟ ꓖꓳ ꓮꓸ ꓔꓳꓸ ꓒꓱ ꓟ ꓔꓯ ꓝꓸ ꓬꓲ ꓕꓽ ꓢꓲ ꓡꓰ ꓮ ꓗꓪ ꓛꓲ ꓡꓯꓸ ꓡ ꓟ ꓡꓰ ꓐꓰ ꓢꓲ ꓒꓽ ꓬꓰ-ꓢꓴˍ ꓐꓰ ꓧꓳꓽ ꓡꓰ ꓔ ꓑꓳꓸ ꓝꓸ ꓡꓰ ꓔ ꓑꓳꓸ ꓠꓬ ꓕꓲ ꓞꓲꓼ ꓕꓲ ꓑ ꓟ ꓢꓯꓼ ꓟꓬ ꓠꓬ ꓬꓰ-ꓢꓴ ꓗꓪ ꓐꓰ ꓣꓳ ꓑꓯꓹ ꓟꓶ ꓡꓰˍ ꓟ ꓥ ꓪ꓿ ꓖꓳ ꓠꓬ ꓟꓶꓽ ꓢꓲꓽˍ ꓟ ꓠꓲꓹ ꓟ ꓠꓴ ꓪꓽ ꓟꓲ ꓟꓶꓽ ꓢꓲꓽ ꓢꓲ ꓠꓬꓲꓸ ꓟꓲ ꓪꓽ ꓘꓴ ꓬꓰ ꓗꓪ ꓡꓻˍ ꓟ ꓮꓸ ꓫꓵ ꓪꓴꓸ ꓠꓬꓲ ꓡꓻˍ ꓡ ꓟꓶꓽ ꓢꓲꓽ ꓧꓪꓽ ꓠꓲ ꓡꓻ ꓥꓳ꓿ ꓛꓳꓽ ꓒꓯꓹ ꓔꓯ ꓟꓳꓻ ꓡꓯꓽ ꓘꓳˍ ꓟ ꓕꓯꓽ ꓢꓲ ꓗꓪ ꓠꓬ ꓟꓸ ꓟꓲꓽ ꓟ ꓡꓰ ꓐꓯ ꓡ ꓥ ꓢꓲ ꓮ ꓡꓲ ꓫꓵꓽ ꓕꓲ ꓚꓱꓹ ꓮꓸ ꓫꓵ ꓙꓳ ꓡ ꓥ ꓢꓲ ꓕꓲ ꓠꓲꓹ ꓕꓲ ꓪꓺꓼ ꓪꓴ-ꓢ ꓔꓯ ꓟꓬꓱ ꓓꓳꓽ ꓖꓶ ꓠꓹ ꓟ ꓪꓴꓸ ꓕꓲ ꓠꓹ ꓟ ꓪꓽ ꓘꓴ ꓠꓹ ꓟ ꓟꓶꓽ ꓢꓲꓽˍ ꓟ ꓠꓲꓹ ꓟ ꓟꓶꓽ ꓢꓲꓽ ꓐꓯ ꓠꓬ ꓥ ꓖꓶ ꓪꓴꓸ ꓗꓪ ꓖꓶ ꓬꓰ ꓥ ꓖꓶ ꓠ ꓠꓹ ꓬꓰ ꓐꓯˍ ꓟ ꓟꓶꓽ ꓢꓲꓽˍ ꓟ ꓠꓲꓹ ꓟ ꓙꓳˍ ꓢꓴ ꓠꓬ ꓬꓰ-ꓢꓴˍ ꓟꓲ ꓣꓳ ꓠꓯꓸꓼ ꓗꓪ ꓣꓳ ꓟꓶꓽ ꓢꓲꓽˍ ꓟ ꓡꓰ ꓐꓰ ꓬꓲˍ ꓟꓲ ꓣꓳ ꓠꓯꓸꓼ ꓗꓪ ꓔꓬ ꓡ ꓪ꓿ ꓢ-ꓘꓰ-ꓬꓴ ꓦꓲ ꓗꓪ ꓬꓰ-ꓢꓴ ꓔꓬ ꓟ ꓡꓰ ꓐꓰ ꓣꓳ ꓠꓯꓸꓼ ꓗꓪ ꓣꓳ ꓠꓲꓹ ꓟ ꓗꓪ ꓬꓰ-ꓢꓴ ꓠꓬ ꓮ ꓟꓶ ꓣꓳ ꓜꓶꓻ ꓗꓪ ꓠꓬ ꓬꓰ-ꓢꓴ ꓬꓲ ꓛꓲ ꓟ ꓠꓬ ꓢꓲꓽ ꓫꓬ ꓟ ꓦ ꓥ ꓡꓳ꓿ ꓢꓲꓽ ꓫꓬ ꓟ ꓦ ꓣꓳ ꓠꓯꓸꓼ ꓗꓪ ꓔꓬ ꓢꓲꓽ ꓫꓬ ꓟ ꓦ ꓢꓲꓽ ꓫꓬ ꓟ ꓦ ꓐꓰ ꓪꓴ-ꓢ ꓐꓯ ꓘꓶ ꓠꓬ ꓕꓲ ꓟ ꓓꓰ ꓐꓯ ꓓꓳ ꓫꓵꓽ ꓥ꓿ ꓢꓲꓽ ꓫꓬ ꓟ ꓦ ꓖꓶ ꓪꓴ-ꓢ ꓐꓯ ꓘꓶ ꓥꓳ꓾ ꓪꓴ-ꓢ ꓐꓯ ꓘꓶ ꓖꓶ ꓢꓲꓽ ꓫꓬ ꓟ ꓦ ꓥꓳ꓿ ꓮ ꓡꓲꓳ ꓐꓯ ꓠꓬ ꓠꓬꓲꓽ ꓕꓲ-ꓟꓳ-ꓕꓲ-ꓪꓴ ꓕꓳ ꓶ 3 ꓕꓱ 16 ꓝꓲ ꓗꓪ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓔ ꓟ ꓥ꓿ ꓪꓴ-ꓢ ꓐꓯ ꓘꓶ ꓙꓳˍ ꓠꓬ ꓢꓲꓽ ꓫꓬ ꓟ ꓙꓳˍ ꓥꓳ꓿ ꓪꓴ-ꓢ ꓐꓯ ꓘꓶ ꓔꓯ ꓠꓴ ꓟꓽ ꓛꓳˍ ꓠꓬ ꓢꓲꓽ ꓫꓬ ꓟ ꓟꓲ ꓠꓴ ꓠꓯꓸꓼ ꓗꓪ ꓟꓽ ꓓꓯꓹ꓿ ꓖꓳ ꓡꓱ ꓥ ꓟ ꓑꓶꓸ ꓓꓴ ꓬꓰ-ꓢꓴ ꓔꓬ ꓡ ꓟ ꓬꓲ ꓛꓲ ꓠꓬ ꓣꓳ ꓠꓯꓸꓼ ꓗꓪ ꓪꓴ-ꓢ ꓦ ꓔꓬ꓾ ꓪꓴ-ꓢ ꓔꓯ ꓟꓶꓽ ꓢꓲꓽ ꓗꓴˍ ꓟ꓾ ꓪꓴ-ꓢ ꓔꓯ ꓫꓸ ꓟꓳ ꓐꓯ ꓗꓴˍ ꓟ꓾ ꓪꓴ-ꓢ ꓔꓯ ꓟꓬꓱ ꓓꓳꓽ ꓖꓶ ꓗꓴˍ ꓟ ꓕꓱ ꓡꓱ ꓫꓵꓽ ꓠꓲꓹ ꓟ ꓠꓴ ꓪꓽ ꓐꓰ ꓥꓪ ꓠꓯꓸꓼ ꓗꓪ ꓙꓳˍ ꓕꓯ ꓠꓬ ꓟꓶꓼ ꓢꓲꓼˍ ꓟ ꓦ ꓥ ꓡꓳ꓿ ꓟꓶꓼ ꓢꓲꓼ ꓢꓴ ꓠꓯꓸꓼ ꓗꓪ ꓠꓬ ꓢꓯꓼ ꓟꓬ ꓬꓰ-ꓢꓴ ꓔꓬ ꓡ ꓡꓳ꓿ ꓖꓳ ꓡꓱ ꓠꓬꓲ ꓢꓯꓼ ꓟꓬ ꓝꓸ ꓟ ꓣꓱꓽ ꓛꓰ ꓠꓬꓲꓸ ꓠꓬꓲ ꓦꓲ ꓕꓱ ꓟ ꓗꓪ ꓛꓲ ꓡꓳ ꓐꓯ ꓕꓽ ꓢꓯꓼ ꓟꓬ ꓣꓳꓽ ꓠꓯꓸꓼ ꓗꓪ ꓓꓵꓽ ꓡ ꓕꓽ ꓢ-ꓘꓰ-ꓬꓴ ꓮ ꓡꓲ ꓔ꓾ ꓢ-ꓘꓰ-ꓬꓴ ꓠꓴ ꓠꓽ ꓙꓲ ꓙꓲ ꓞꓳ ꓫꓸ ꓔꓯ ꓮꓸ ꓫꓵꓹ ꓟꓽ ꓬꓰ ꓙꓳ ꓬꓰ ꓟ ꓞꓳ ꓞꓲꓽ ꓞꓳ ꓠꓬꓲꓸ ꓬꓰ-ꓢꓴ ꓕꓲ ꓘꓶꓽ ꓡꓰ ꓟꓽ ꓐꓯˍ꓿ ꓠꓴ ꓠꓽ ꓘꓳꓹ ꓤ ꓒ ꓜꓲ ꓞꓳ ꓪꓴꓽ ꓡꓯꓼ ꓒ ꓬꓰ-ꓢꓴ ꓕꓲ ꓘꓶꓽ ꓡꓰ ꓟꓽ ꓐꓯˍ꓿ ꓮꓸ ꓫꓵ ꓪꓴꓸ ꓠꓬꓲ ꓬꓲ ꓓꓵꓽ ꓡ ꓐꓯ ꓖꓼ ꓥꓳ꓿ ꓓꓵꓽ ꓡ ꓕꓽ ꓢꓯꓼ ꓟꓬ ꓟ ꓕꓱ ꓟ ꓘꓳ ꓣꓴ ꓟꓶ ꓡꓰ ꓗꓸ ꓠꓯ ꓬꓰ-ꓢꓴ ꓬꓲ ꓠꓯꓸꓼ ꓗꓪ ꓓꓵꓽ ꓡ ꓗꓸ ꓠꓯ ꓬꓲ ꓠꓲꓹ ꓟ ꓗꓪ ꓔꓬ ꓟꓽ ꓠ ꓡ ꓪ꓿ ꓔꓬ ꓟꓽ ꓠ ꓡ ꓢꓲ ꓦꓰꓼ ꓡ ꓢꓲ ꓠꓲ ꓢꓲ ꓒꓽꓳ ꓥꓪ ꓮꓽ ꓟ ꓔꓯ ꓘꓳꓹ ꓤ ꓗꓷ ꓠꓬ ꓡꓲ ꓝꓸ ꓡꓲ ꓖꓶ ꓓꓴ ꓥ꓿ ꓕꓲ ꓒꓯꓼ ꓟ ꓡꓲ ꓒꓯꓼ ꓡꓲ ꓖꓶ ꓓꓴ ꓥ꓿ ꓥꓪ ꓙꓳˍ ꓟ ꓐꓳ ꓶ ꓠꓬꓲ ꓐꓶꓽ ꓘꓶꓽ ꓕꓲ ꓐꓶꓽ ꓟ ꓫꓸ ꓢꓴ ꓔꓯ ꓖꓶ ꓩꓴ ꓓꓴ ꓥ꓿ ꓬꓰ-ꓢꓴ ꓡꓰ ꓖꓶ ꓐꓯ ꓟꓽ ꓐꓯ꓿ ꓖꓳ ꓡꓱ ꓥ ꓟꓲ ꓬꓲ ꓠꓲꓹ ꓟ ꓗꓪ ꓪꓴ-ꓢ ꓦ ꓡꓰ ꓝꓴ ꓔꓴ ꓡ ꓢꓲ ꓕꓱ ꓡꓱ ꓟꓲꓽ ꓣꓱꓽ ꓖꓬ ꓟ ꓢꓯꓸ ꓞꓹ ꓟ ꓢꓯꓼ ꓟꓬ ꓝꓸ ꓟꓶˍ ꓐꓯˍ ꓟ ꓠꓬ ꓠꓴ ꓠꓯꓸꓼ ꓗꓪ ꓐꓰ ꓢꓳ ꓠꓲ ꓐꓯ ꓟꓽ ꓛꓵ ꓛꓵ ꓙꓲˍ ꓟ ꓟꓲꓽ ꓠꓯꓸꓼ ꓗꓪ ꓝꓴ ꓔꓴ ꓡ ꓟ ꓢꓯꓼ ꓕꓵꓼ ꓓꓳ ꓡ ꓟ ꓢ-ꓘꓰ-ꓬꓴ ꓡꓰ ꓐꓰ ꓗꓹ ꓟ ꓥ ꓪ꓿ ꓖꓳ ꓠꓬꓲ ꓟꓶꓼ ꓢꓲꓽˍ ꓟ ꓟꓽ ꓙꓳ ꓕ ꓑꓳꓸ ꓠꓬ ꓢꓯꓼ ꓟꓬ ꓠꓬ ꓣꓳꓽ ꓠꓯꓸꓼ ꓗꓪ ꓪꓴ-ꓢ ꓗꓴꓷꓼ ꓗꓪ ꓠꓬ ꓓꓵꓽ ꓬꓰ ꓟꓽ ꓓ꓿ ꓟꓶꓼ ꓢꓲꓽ ꓐꓯˍ ꓟ ꓠꓬ ꓮꓸ ꓙꓬ ꓘꓶꓸ ꓓꓴ ꓠꓲꓹ ꓫꓵˍ ꓕꓯ ꓣꓳꓽ ꓠꓲꓹ ꓕꓱ ꓡꓱ ꓖꓱꓻ ꓩꓴ ꓕꓽ ꓢꓲ ꓠꓲ ꓚꓪ ꓬꓲ ꓘꓴꓽ ꓗꓳ ꓓꓱꓽ ꓗꓪ ꓛꓲˍ ꓤ ꓠꓱ ꓔ ꓕꓽ ꓮꓸ ꓠꓬꓲꓽ ꓮꓸ ꓙꓬ ꓓꓳꓻˍ ꓕꓽ ꓠꓽ ꓮꓽ ꓘꓶꓻ ꓠꓬꓲ ꓠꓸ ꓗꓸ ꓛꓲ ꓥ꓿ ꓮꓸ ꓠꓬꓲꓽ ꓟ ꓠꓽ ꓕꓲ ꓪꓴꓻ ꓕꓲ ꓡꓵꓸ ꓟ ꓠꓽ ꓙꓳ ꓘꓳ ꓘꓳ ꓐꓯ ꓠꓬ ꓬꓲ ꓗꓶꓸ ꓢꓲ ꓐꓹ ꓕꓲ ꓫꓵꓽ ꓔꓳ ꓠꓬ ꓠꓲ ꓡꓳ ꓡꓳ ꓮ ꓐꓯ ꓕꓲ ꓖꓴ ꓬꓰ ꓚꓰꓼ ꓐ꓿ ꓳ ꓡꓱ ꓗꓹ ꓠꓬꓲ ꓟ ꓓꓳꓻ ꓟꓽ ꓐꓯ ꓡ ꓠꓴ ꓠꓬꓲ ꓣꓳ ꓙꓵꓽ ꓦ ꓥ ꓟꓲ ꓮꓸ ꓙꓬ ꓠꓽ ꓕꓲ ꓘꓶꓽ ꓡꓰ ꓬꓲ ꓠꓯꓸꓼ ꓗꓪ ꓟꓽ ꓓꓵꓽ ꓖꓬ ꓟ꓿ ꓳ ꓠꓬꓲ ꓬꓰ-ꓢꓴ ꓠꓬ ꓢꓯꓼ ꓟꓬ ꓠꓬ ꓣꓱꓽ ꓛꓰ ꓗꓪ ꓐꓰ ꓣꓳ ꓔꓯ ꓖꓶ ꓡꓺꓳ꓿ ꓖꓳ ꓡꓱ ꓠꓬꓲ ꓣꓳ ꓠꓽ ꓠꓲ ꓕꓲ ꓡꓲ ꓘꓳ ꓣꓴ ꓢꓲ ꓔ ꓑꓳꓸ ꓖꓱ ꓤ ꓠꓹ ꓟ ꓠꓽ ꓠꓲ ꓣꓳ ꓶꓻ ꓙꓳˍ ꓡꓳ ꓐꓰ ꓕꓽ ꓟꓲ ꓡꓰ ꓞꓲ ꓢ-ꓘꓰ-ꓬꓴ ꓕꓱ ꓡꓱ ꓟꓶ ꓢ ꓟ ꓑꓶꓸ ꓓꓴ ꓬꓲ ꓠꓬ ꓪꓴ-ꓢ ꓗꓴꓷꓼ ꓠꓯꓸꓼ ꓗꓪ ꓓꓵꓽ ꓙꓰ ꓚꓱꓹ ꓢꓯꓼ ꓟꓬ ꓬꓰ-ꓢꓴˍ ꓐꓰ ꓝꓸ ꓟꓶ ꓚꓱꓹ ꓒꓬꓱꓼ ꓡꓳ꓿ ꓥ ꓪ ꓪꓴ-ꓢ ꓗꓴꓷꓼ ꓮꓽ ꓐ ꓗꓴꓷꓼ ꓗꓪ ꓮꓽ ꓐ ꓦꓲ ꓗꓪ ꓔꓬ ꓪ ꓠꓹ ꓟ ꓐꓱ ꓶ ꓟ ꓠꓽ ꓠꓲ ꓢ ꓘꓶꓻ ꓕꓲ ꓘꓶꓽ ꓠꓬ ꓙ ꓣꓳ ꓠꓲꓹ ꓠꓴ ꓕꓱ ꓟ ꓔꓲ ꓥ ꓪ꓿ ꓙ ꓣꓳ ꓟ ꓠꓲꓹ ꓟ ꓐꓰ ꓱꓸ ꓟ ꓠꓲꓹ ꓟ ꓐꓰ ꓙ ꓣꓳ ꓠꓲꓹ ꓠꓴ ꓐꓯˍ ꓟ ꓕꓱ ꓟ ꓠꓬ ꓥ ꓠꓬ ꓟꓽ ꓓ ꓢꓴ ꓥꓳ꓾ ꓥ ꓠꓬ ꓟꓽ ꓢꓷꓸ ꓢꓴ ꓥꓳ꓾ ꓥ ꓠꓬ ꓟꓽ ꓒꓬꓱꓼ ꓢꓴ ꓥꓳ ꓐꓯˍ ꓟ ꓬꓰ-ꓢꓴ ꓟꓸ ꓟꓲ ꓪꓴꓸ ꓕꓲ ꓘꓶꓽ ꓟꓸ ꓩꓴ ꓡ ꓓꓴ ꓟ ꓠꓴ ꓓꓵꓽ ꓙꓽ ꓠꓬꓲ ꓖ-ꓡꯤ-ꓡꯤ ꓪꓽ ꓚꓲ ꓗꓪ ꓓꓯ ꓖꓰ ꓢꓲ ꓶꓼ ꓘꓶꓽ ꓫꓱꓹ ꓘꓶꓽ ꓟꓸ ꓩꓴ ꓡ ꓕꓯ ꓟ-ꓕꓲ ꯊꓳ ꓶ 5 ꓕꓱ ꓗꓪ ꓐꓰ 7 ꓕꓱ ꓗꓪ ꓙꓽ ꓟꓸ ꓔ ꓕꓯ ꓠꓻ ꓐ ꓕꓲ ꓕꓲ ꓘꓶꓽ ꓟꓸ ꓔ ꓓꓴ ꓟ ꓮꓸ ꓫꓵ ꓟꓸ ꓔ ꓡ꓿ ꓟ-ꓕꓲ 5 ꓕꓱ ꓗꓪ 5 ꓕꓱ ꓦ ꓗꓪ ꓞꓳ ꓫꓸ ꓥ ꓟ ꓚꓬꓹ ꓪ ꓢꓴ ꓠꓬ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓪꓴ-ꓢ ꓗꓴꓷꓼ ꓠꓽ ꓬꓲ ꓪꓽ ꓔꓯꓸ ꓟ ꓥ ꓡꓳ꓿ ꓦ ꓗꓪ ꓞꓳ ꓫꓸ ꓐꓯˍ ꓟ ꓠꓬ ꓟꓽ ꓐꓲ ꓜꓲꓼ ꓢꓴ꓾ ꓮꓸ ꓫꓵ ꓟꓽ ꓙꓳ ꓢꓴ꓾ ꓢꓪꓸ ꓟꓽ ꓠ ꓢꓴ꓾ ꓫꓸ ꓓꓲ ꓡꓰ ꓢꓴ ꓕꓯ ꓡꓱ ꓫꓵꓽ ꓥꓪ ꓠꓴꓽ ꓠꓬ ꓟꓲ ꓠꓯ ꓞꓳ ꓤ ꓠꓬ ꓦ ꓗꓪ ꓞꓳ ꓫꓸ ꓥ ꓟ ꓐꓰ ꓪꓴ-ꓢ ꓚꓱꓹ ꓗꓪ ꓟꓽ ꓐꓲ ꓜꓲꓼ ꓢꓴ ꓥ ꓟ ꓕꓱ ꓟ ꓠꓬ ꓠꓴ ꓠꓯꓸꓼ ꓗꓪ ꓮ ꓕꓯꓽ ꓟꓲ ꓙꓳ ꓝꓲ ꓐꓯˍ ꓟ ꓬꓰ-ꓢꓴ ꓘꓶꓽ ꓬꓲ ꓪꓴꓸ ꓕꓲ ꓘꓶꓽ ꓟꓸ ꓩꓴ ꓡ ꓓꓴ ꓟꓸ ꓟꓲꓽ ꓟ ꓕꓱ ꓡꓱ ꓟꓸ ꓩꓴ ꓡ ꓪ ꓫꓬ ꓐ꓿ ꓠꓲꓹ ꓥꓳ ꓢꓴ ꓐꓯ ꓕꓯ ꓥ ꓠꓴꓽ ꓠꓽ ꓮ ꓡꓲ ꓟꓽ ꓣꓳ ꓟ ꓐꓯ ꓢꓲ ꓠꓬ ꓐꓲ ꓫꓴꓽ ꓫꓴꓽ ꓓꓳ ꓢꓴ ꓟ ꓔꓯ ꓐꓯ ꓠꓬꓲ ꓫꓵꓽ꓿ ꓪꓴꓸ ꓡꓰ ꓔ ꓢꓴ ꓟ ꓠꓽ ꓟꓴꓽ ꓗꓪ ꓗꓴꓷꓼ ꓠꓽ ꓬꓲ ꓪꓽ ꓔꓯꓸ ꓟ ꓥ ꓪ ꓐꓯˍ꓿ ꓪꓴꓸ ꓠꓬꓲ ꓥ ꓠꓴꓽ ꓠꓽ ꓟꓽ ꓙꓳˍ ꓟ ꓫꓸ ꓓꓲ ꓡꓰ ꓢꓴ ꓥꓳ ꓟ ꓐꓯ ꓓꓴ ꓟ ꓠꓽ ꓡꓰ ꓙ ꓣꓳ ꓠꓲꓹ ꓟ ꓥ ꓫꓵꓽ꓿ ꓟꓽ ꓒꓬꓱꓼ ꓥꓪ ꓠꓴꓽ ꓟꓽ ꓒꓬꓱꓼ ꓠꓴ ꓟꓽ ꓬꓰ ꓙ ꓠꓬ ꓥꓪ ꓠꓴꓽ ꓟꓽ ꓒꓬꓱꓼ ꓐꓯˍ ꓟ ꓬꓲ ꓟꓸ ꓟꓲꓽ ꓥꓳ꓿ ꓖꓳ ꓡꓱ ꓥ ꓟ ꓑꓶꓸ ꓓꓴ ꓙ ꓣꓳꓽˍ ꓟ ꓠꓲꓹ ꓟ ꓙꓳˍ ꓕꓯ ꓪꓴ-ꓢ ꓗꓴꓷꓼ ꓗꓪ ꓓꓵꓽ ꓬꓰ ꓚꓱꓹ ꓙꓳˍ꓿ ꓪꓴꓸ ꓠꓬꓲ ꓬꓰ-ꓢꓴ ꓡꓰ ꓬꓲ-ꓩꓴ-ꓢꓳ 2 ꓕꓱ 8 ꓝꓲꓸ 9 ꓝꓲꓸ ꓗꓪ ꓐꓯ ꓖꓶ ꓡ ꓕꓯ ꓢꓯꓼ ꓟꓬ ꓝꓸ ꓟꓶˍ ꓟ ꓠꓬ ꓠꓴ ꓜꓳꓽ ꓠꓲ ꓠꓴ ꓔꓯ ꓖꓶ ꓫꓵꓽ ꓖꓶ ꓟꓽ ꓥ꓾ ꓠꓴ ꓬꓰ ꓗꓴꓸ ꓠꓬꓲ ꓟꓽ ꓥ꓾ ꓠꓴ ꓙꓵꓻ ꓫꓬ ꓠꓬꓲˍ ꓟꓲ ꓟꓽ ꓥ꓾ ꓠꓴ ꓮꓸ ꓫꓵ ꓟꓽ ꓒꓬꓱꓼ ꓘꓶ ꓒꓬꓱꓼ ꓟꓽ ꓘꓴ ꓟ ꓑꓶꓸ ꓓꓴ ꓪꓴ-ꓢ ꓬꓲ ꓣꓱꓽ ꓛꓰ ꓗꓪ ꓐꓰ ꓬꓲ ꓒꓵꓽ ꓟꓽ ꓐꓯ ꓐꓯ ꓠꓴ ꓔꓯ ꓖꓶ ꓡ ꓟ ꓥ ꓪ ꓐꓰ ꓣꓳ ꓔꓯ ꓕꓱ ꓡꓱ ꓐꓯ ꓖꓶ ꓡ꓿ ꓢꓯꓼ ꓟꓬ ꓠꓬ ꓣꓱꓽ ꓛꓰ ꓗꓪ ꓐꓰ ꓘꓳ ꓣꓴ ꓟꓶˍ꓿ ꓠꓴ ꓙꓲ ꓠꓴ ꓟꓶ ꓥꓪ ꓙꓲ ꓥꓪ ꓟꓶ꓿ ꓪꓴꓸ ꓡꓰ ꓥ ꓟꓲ ꓪꓴꓸ ꓕꓲ ꓘꓶꓽ ꓟ ꓔꓯ ꓚꓬꓹ ꓦ ꓢꓲꓽ ꓢꓲ ꓠꓲ ꓢꓪꓸ ꓠꓬꓲ ꓕꓽ ꓔꓯ ꓥꓳꓽ ꓕꓲ ꓟ ꓐꓯ ꓡ ꓪ꓿ ꓬꓳ-ꓦ 15 ꓕꓱ 2 ꓝꓲꓸ ꓗꓪ ꓥꓪ ꓠꓬ ꓛꓱꓼ ꓡꓱꓼ ꓚꓰ ꓥ꓾ ꓠꓴ ꓪꓽ ꓠꓽ ꓬꓲ ꓡꓯꓼ ꓗꓸ ꓥ꓿ ꓠꓴꓽ ꓠꓽ ꓠꓴꓽ ꓬꓰꓳ꓾ ꓝꓸ ꓠꓽ ꓝꓸ ꓡꓰꓳ꓾ ꓬꓲ ꓛꓬꓽ ꓖꓶ ꓠꓵꓽ ꓡꓳ꓾ ꓬꓲ ꓢꓷꓸ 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 ꓡꓳ꓿ ꓳꓸ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓙꓵꓻ ꓕꓲ ꓖꓼ ꓢꓯꓼ ꓟꓬ ꓝꓸ ꓟꓶˍ ꓟ ꓳꓸ ꓟ ꓥꓳ꓿ ꓖꓳ ꓡꓱ ꓥ ꓟꓲ ꓕꓱ ꓗꓪ ꓚꓬꓴ ꓝꓸ ꓠꓽ ꓝꓸ ꓟꓶ ꓡꓰ ꓥ ꓟꓲ ꓬꓲ ꓢꓶꓽ ꓟꓽ ꓓꓱꓼ ꓡ ꓕꓽ ꓑꓹ ꓩꓴ ꓗꓷ ꓫꓳꓽ ꓩꓴ ꓗꓷ ꓕꓱ ꓡꓱ ꓡꓻ ꓫꓵꓽ ꓥ꓿ ꓐꓯ ꓘꓶꓽ ꓠꓬ ꓕꓲ ꓘꓶꓽ ꓕꓯꓽ ꓢꓲ ꓕꓲ ꓘꓶꓽ ꓣꓳ ꓔꓯ ꓕꓱ ꓡꓱ ꓐꓯ ꓩꓴ ꓡ꓿ ꓪꓴ-ꓢ ꓟꓸ ꓟꓲ ꓠꓬ ꓕꓲ ꓝꓲꓸ ꓕꓲ ꓝꓲꓸ ꓔꓯ ꓔꓱꓹ ꓠꓬꓲ ꓥꓳ ꓐꓯ ꓢꓯꓼ ꓟꓬ ꓠꓬ ꓣꓱꓽ ꓛꓰ ꓗꓪ ꓐꓰ ꓬꓲ ꓒꓵꓽ ꓟꓽ ꓐꓯ ꓐꓯ ꓢ ꓢꓸ ꓖꓶ ꓡꓳ ꓫꓵꓽ ꓠꓽ ꓮꓽ ꓔꓳ ꓟꓽ ꓥ ꓗꓹ ꓛꓲ ꓓꓴ ꓥꓳ ꓐꓰ ꓐꓯ ꓗꓹ ꓠꓬ ꓖꓳ ꓡꓱ ꓥ ꓟꓲ ꓳꓸ ꓟ ꓑ ꓕꓬ ꓖꓼ ꓡ ꓓꓴ ꓟ ꓮꓸ ꓫꓵ ꓖꓼ ꓡ ꓓꓴ ꓟ ꓟꓲ ꓜꓲ ꓜꓲ ꓡꓰ ꓚꓲꓸ ꓚ ꓠ ꓔ ꓓꓴ ꓥ꓿ ꓝꓮꓲ ꓟꓶ ꓡꓰ ꓥ ꓟꓲ ꓠꓲꓹ ꓟ ꓡꓶꓸ ꓟꓽ ꓓꓳ ꓡ ꓕꓯ ꓠꓬ ꓢꓱꓽ ꓩꓴ ꓡ ꓑꓹ ꓩꓴ ꓡ ꓥ ꓐꓯ ꓓꓴ ꓟ ꓔꓯ ꓟꓳꓸ꓿ ꓖꓳ ꓡꓱ ꓠꓬꓲ ꓣꓳ ꓠꓬ ꓪꓴ-ꓢ ꓠꓬ ꓚꓰꓼ ꓢꓴ ꓐꓹ ꓐ ꓮ ꓐꓲ ꓢꓲꓽ ꓫꓬ ꓟ ꓠꓬ ꓚꓰꓼ ꓢꓴ ꓡꓯꓼ ꓣꓳ ꓠꓬ ꓣꓳ ꓐꓬꓱꓽ ꓐꓰ ꓣꓳ ꓒꓬꓱꓽ ꓔꓯ ꓚꓳ ꓢꓲ ꓞꓳ ꓤ ꓚꓰꓼ ꓡꓯ ꓐꓯ ꓕꓯ ꓡꓯꓼ ꓐꓯ ꓟ ꓠꓬ ꓪꓴꓸ ꓡꓯꓽ ꓘꓳ ꓟ ꓐꓯ ꓘꓶꓽ ꓥ ꓢꓲ ꓣꓳ ꓐꓯ ꓟ ꓠꓬ ꓢ ꓣꓳ ꓗꓪ ꓟ ꓐꓹ ꓐ ꓮ ꓐꓲ ꓢꓲꓽ ꓫꓬ ꓟ ꓟ ꓕꓱ ꓡꓱ ꓜꓲꓼ ꓡꓯꓽ ꓘꓳ ꓢꓲ ꓮ ꓡꓲ ꓑꓵꓽ ꓡꓯ ꓐꓯ ꓬꓲ ꓠ ꓘꓶꓽ ꓟ ꓗꓪ ꓠꓬꓲꓽ ꓡꓯ ꓐꓯ ꓐꓯ ꓟ ꓕꓱ ꓡꓱ ꓙꓽ ꓖꓶ ꓡꓯꓽ ꓘꓳ ꓫꓵꓽ ꓥ ꓪ꓿ ꓕꓱ ꓡꓱ ꓔ ꓟ ꓐꓰ ꓕꓲ ꓡꓰ ꓕꓱ ꓡꓱ ꓫꓵꓽ ꓚꓰꓼ ꓢꓴ ꓬꓲ ꓤ ꓒꓬꓱꓼ ꓡ꓾ ꓚꓰꓼ ꓢꓴ ꓬꓲ ꓛꓲ ꓟ ꓡꓯꓸ ꓟ ꓒꓬꓱꓼ ꓡ꓾ ꓚꓰꓼ ꓢꓴ ꓦꓲ ꓗꓪ ꓔꓬ ꓪ ꓕꓯ ꓘꓶꓽ ꓘꓹ ꓠꓲꓹ ꓘꓹ ꓐ ꓡ ꓡ꓿ ꓘꓶꓽ ꓘꓹ ꓠꓲꓹ ꓘꓹ ꓟꓽ ꓐ ꓡ꓿ ꓣꓳ ꓬꓲ ꓠꓲ ꓫꓬꓹ ꓧꓪ ꓠꓲ ꓣꓳ ꓙꓳ ꓥ꓾ ꓬꓲ ꓠꓲ ꓚꓰꓼ ꓦ ꓧꓪ ꓠꓲ ꓣꓳ ꓔꓬ ꓥ꓿ ꓖꓳ ꓡꓱ ꓥ ꓟ ꓑꓶꓸ ꓓꓴ ꓮ ꓕꓯˍ ꓟꓲ ꓙ ꓣꓳˍ ꓟ ꓗꓪ ꓐꓰ ꓢꓲˍ ꓡꓰ ꓪꓴ-ꓢ ꓗꓴꓷꓼ ꓠꓯꓸꓼ ꓗꓪ ꓓꓵꓽ ꓙꓰ ꓓꓻ ꓥ꓿ ꓢꓯꓸ ꓢꓯꓸ ꓗꓹ ꓟ ꓓꓻ ꓓꓻ ꓗꓹ ꓟ ꓘꓶꓽ ꓘꓹ ꓠꓲꓹ ꓘꓹ ꓟ ꓠꓯꓸꓼ ꓗꓪ ꓠꓬ ꓢ-ꓓꓯ ꓢ-ꓓꓯ ꓠꓬ ꓘꓶꓽ ꓘꓹ ꓠꓲꓹ ꓘꓹ ꓢꓴ ꓥ ꓟ ꓑꓶꓸ ꓓꓴ ꓢ-ꓓꓯ ꓛꓳꓽ ꓒꓯꓹ ꓒꓬꓱꓼ ꓡ꓿ ꓣꓳ ꓠꓬ ꓕꓯˍ ꓟꓲ ꓙ ꓣꓳˍ ꓟ ꓠꓲꓹ ꓟ ꓠꓴ ꓗꓴꓸˍ ꓥ ꓟꓲ ꓠꓴ ꓐ ꓡ ꓥ ꓟꓲ ꓕꓲ ꓧꓪꓹ ꓕꓲ ꓧꓪꓹ ꓤ ꓖꓴ ꓡꓯꓸ ꓤ ꓤ ꓟꓶ ꓡꓯꓸ ꓤ ꓔ ꓕꓽ ꓮꓽ ꓘꓶꓸ ꓢꓯꓼ ꓗꓹ ꓥ꓿ ꓥ ꓠꓴꓽ ꓖꓶ ꓓꓰꓽ ꓢꓯꓼ ꓗꓹ ꓪ꓿ ꓮ ꓡꓲ ꓢꓯꓼ ꓥ ꓐꓯ ꓕꓯ ꓕꓲ ꓣꓳ ꓟ ꓫꓵꓻ ꓟꓽ ꓢꓷ ꓥꓪ ꓠꓽ ꓬꓲ ꓓꓯꓽ ꓢ ꓓꓰ ꓢꓷꓸ ꓢꓲ ꓥ꓿ ꓕꓱ ꓡꓱ ꓠꓲꓹ ꓟ ꓟ ꓕꓱ ꓡꓱ ꓐꓯ ꓗꓹ ꓪꓴꓸ ꓡꓰ ꓓꓵꓽ ꓙ ꓗꓹ ꓒꓴꓽ ꓡꓯꓻ ꓤ ꓒꓴꓽ ꓡꓯꓻ ꓪꓴꓸ ꓡꓰ ꓟꓲ ꓓꓳꓽ ꓧꓪ ꓧꓪ ꓐꓯ ꓠꓲ ꓔ ꓚꓰꓼ ꓥ꓿ ꓪꓴꓸ ꓡꓰ ꓔ ꓟ ꓠꓬ ꓠꓴ ꓔꓯ ꓢꓷꓸ ꓝꓲ ꓢꓴ ꓠꓬ ꓮꓽ ꓟ ꓥ ꓡ꓿ ꓪꓴ-ꓢ ꓥꓳ ꓡꓯ꓾ ꓪꓴ-ꓢ ꓪꓴꓸ ꓠꓬꓲ ꓠꓴ ꓢꓷꓸ ꓔ ꓛꓲ ꓒꓯꓹ ꓡꓯꓼ ꓒꓯꓹ ꓟꓽ ꓐꓬ ꓟꓬ ꓢꓶꓽ ꓟꓽ ꓐꓬ ꓡꓰ ꓕꓱ ꓡꓱ ꓧꓪꓸ ꓧꓪ ꓓꓻ ꓓ ꓢꓯꓸ ꓔꓬ ꓐ ꓡ ꓟ ꓮꓽ ꓟ ꓬꓰˍ ꓡ꓾ ꓠꓴ ꓬꓰˍ ꓡ꓾ ꓥꓪ ꓣꓳꓽ ꓚꓲꓸ ꓛꓬ ꓬꓰ ꓟꓽ ꓐ ꓡ꓿ ꓪꓴ-ꓢ ꓗꓪ ꓐꓰ ꓣꓳꓽ ꓔꓯ ꓢꓯꓸ ꓔꓬ ꓝꓲˍ ꓟ ꓦ ꓔꓬ ꓟ ꓟꓲꓽ ꓦꓲ ꓢꓯꓼ ꓟꓲ ꓬꓲ ꓖꓶ ꓡ ꓟ ꓑꓶꓸ ꓓꓴ ꓣꓳꓽ ꓠꓬ ꓕꓯˍ ꓟꓲ ꓪꓴ-ꓢ ꓠꓯꓸꓼ ꓗꓪ ꓐꓹ ꓐ ꓪꓴ-ꓢꓺꓳ꓾ ꓥꓪ ꓜꓶꓻ ꓗꓪ ꓥ ꓟꓲ ꓕꓱ ꓡꓱ ꓧꓪꓸ ꓧꓪ ꓢꓯꓸ ꓔꓬ ꓪ ꓠꓬꓲ ꓠꓴ ꓔꓯ ꓫꓸ ꓟꓴ꓾ ꓠꓴ ꓔꓯ ꓫꓸ ꓟꓴ ꓪꓴꓸ ꓡꓰˍ ꓓꓰꓽ ꓪꓴ-ꓢ ꓟꓲꓽ ꓙꓬ ꓗꓪ ꓠꓬ ꓐꓯ ꓙꓲꓽ ꓙꓳˍ ꓟ ꓥ ꓪ ꓐꓯ ꓓꓴ ꓟ ꓢ ꓘꓶꓹ ꓟ ꓥ꓿ ꓡꓲ ꓘꓶꓻ ꓕꓲ ꓘꓶ ꓡꓲ ꓘꓶꓻ ꓕꓲ ꓘꓶ ꓠꓯꓸꓼ ꓗꓪ ꓠꓬ ꓢꓯꓼ ꓟꓬ ꓟꓴꓽ ꓗꓪ ꓦꓲ ꓗꓪ ꓓꓵꓽ ꓠꓹ ꓟ ꓬꓲ ꓚꓱꓽ ꓟ ꓠꓽ ꓠꓲ ꓪꓴ-ꓢ ꓐꓯ ꓘꓶꓽ ꓟ ꓜꓽ ꓠ ꓔ ꓥ꓿ ꓪꓴ-ꓢ ꓐꓯ ꓘꓶꓽ ꓕꓱ ꓟ ꓠꓽ ꓠꓲ ꓟꓳꓸ ꓖꓶ ꓓꓴ ꓕꓳ ꓶ 10 ꓕꓱ 10 ꓝꓲꓸ ꓗꓪ ꓡꓳꓸ ꓠꓬ ꓕꓯ ꓑꓽ ꓟꓴ ꓬꓲ ꓗꓳ ꓡꓳ ꓗꓪ ꓬꓳ-ꓦ ꓔꓯ ꓐꓯ ꓖꓶˍ ꓟ ꓠꓬ ꓕꓳ ꓶ ꓡꓲ ꓟ ꓜꓽ ꓐꓯ ꓪ꓾ ꓑ ꓖꓴ ꓜꓽ ꓖꓴ ꓡꓰ ꓝꓲ꓾ ꓜꓽ ꓖꓴ ꓡꓰ ꓝꓲ ꓐꓯꓳ꓿ ꓪꓴꓸ ꓡꓰ ꓥ ꓟꓲ ꓕꓲ ꓗꓪ ꓜꓽ ꓗꓹ ꓕꓽ ꓛꓱ ꓛꓱ ꓡꓴꓸ ꓡꓰ ꓐꓰ ꓠꓲ ꓛꓵꓽ ꓙꓳ ꓐꓬ ꓡꓰ ꓐꓰ ꓛꓵꓽ ꓙꓳ ꓦꓲ ꓟ ꓘꓴꓽ ꓗꓪ ꓛꓲ ꓕꓽ ꓘꓪ ꓠꓲꓹ ꓘꓪ ꓠꓲꓹ ꓘꓪ ꓠꓲꓹ ꓟꓽ ꓓ ꓙꓳ꓿ ꓕꓲ ꓟ ꓫꓵꓽ ꓟꓸ ꓟꓲꓽ ꓥ꓿ ꓕꓱ ꓟ ꓠꓬ ꓛꓵꓽ ꓟ ꓠꓬ ꓠ ꓠꓹ ꓟꓲꓽ ꓟ ꓘꓳ ꓣꓴ ꓗꓹ ꓛꓲ ꓟ ꓐꓯ ꓘꓶꓽ ꓥ ꓡꓳ꓿ ꓶꓼ ꓓꓳ ꓫꓱꓹ ꓓꓳ ꓠꓬ ꓛꓵꓽ ꓟ ꓥ ꓡꓳ꓿ ꓫꓵꓽ ꓢꓲ ꓢꓯꓸ ꓡ ꓟ ꓓꓳ꓾ ꓢꓯꓼ ꓟꓬ ꓝꓸ ꓟꓶ ꓟ ꓓꓳ꓾ ꓙꓵꓻ ꓢꓲ ꓘꓳ ꓣꓴ ꓟ ꓓꓳ꓾ ꓮꓸ ꓓꓲꓽ ꓛꓲ ꓮꓸ ꓓꓲꓽ ꓤ ꓟꓬ ꓟ ꓕꓱ ꓡꓱ ꓫꓵꓽ ꓥꓳ꓿ ꓣꓱꓽ ꓛꓰ ꓗꓪ ꓐꓰ ꓬꓲ ꓒꓵꓽ ꓟꓽ ꓐꓯ ꓐꓯ ꓮꓽ ꓟ ꓢꓲ ꓠꓬ ꓥꓪ ꓔꓯ ꓧꓪ ꓓꓳ ꓡꓯ꓿ ꓬꓳ-ꓦ ꓕꓳ ꓶ 7 ꓕꓱ 37 ꓝꓲ ꓠꓯꓸꓼ ꓗꓪ ꓑꓮꓲ ꓬꓰ ꓟ ꓦꓬꓼ ꓠꓬꓲ ꓓꓽ ꓟ ꓡꓳꓹ ꓬꓰ ꓕꓽ ꓬꓰ-ꓢꓴ ꓘꓴ ꓬꓲ ꓒꓵꓽ ꓟꓶ ꓟꓽ ꓛꓵ ꓡꓯ ꓡꓯꓹ ꓡꓯ ꓐꓳ꓿ ꓪꓴꓸ ꓟ ꓠꓬ ꓛꓵꓽ ꓟ ꓥꓳ꓿ ꓟꓷꓽ ꓠꓷꓹ ꓗꓪ ꓠꓬ ꓐꓬ ꓡꓰ ꓐꓰ ꓛꓵꓽ ꓦꓳ ꓜꓽ ꓠꓽ ꓜꓽ ꓗꓷ ꓠꓲ ꓦꓰꓼ ꓟ ꓗꓪ ꓛꓲ ꓕꓽ ꓠꓽ ꓘꓪꓽ ꓡꓳ ꓟ ꓟꓽ ꓦ ꓡꓱꓸ ꓕꓯ ꓠꓽ ꓢ ꓢ ꓪꓴ-ꓢ ꓦ ꓡꓱ ꓡꓰ ꓢꓯꓼ ꓟꓬ ꓝꓸ ꓟꓽ ꓛꓵ ꓬꓲ ꓒꓵꓽ ꓐꓶ ꓟꓽ ꓛꓵ ꓐꓹ ꓐ ꓐꓰ ꓢꓲꓽ ꓫꓬ ꓟ ꓟꓲ ꓗꓪ ꓗꓳ ꓓꓵ ꓔꓲ ꓡꓯ ꓢ ꓢ ꓤ ꓡꓳ ꓡꓳ ꓤ ꓗꓹ ꓦꓳ ꓦ ꓡꓱ ꓗꓷ ꓗꓸ ꓠꓯꓸ ꓠꓽ ꓮꓽ ꓟꓬꓹ ꓫꓵꓽ ꓟ ꓖꓼ ꓡ ꓢꓴ ꓪ꓿ ꓮꓸ ꓫꓵ ꓖꓼ ꓡ ꓡ ꓡ ꓡꓲ ꓟ ꓟꓰ ꓡꓰ ꓣꓳ ꓪ ꓡꓯꓽ ꓘꓳ꓿ ꓟ-ꓕꓲ 11 ꓕꓱ 28 ꓝꓲ ꓠꓯꓸꓼ ꓗꓪ ꓥ ꓥꓪ ꓡ ꓡꓲ ꓝꓶꓸ ꓢꓲ ꓥꓪ ꓗꓹ ꓐꓲ ꓕꓲ ꓛꓳꓺꓼ ꓛꓲ ꓙꓰ ꓡꓯꓼ ꓐꓯꓳ꓿ ꓗꓽ ꓟꓶ ꓓꓰ ꓢꓲ ꓠꓽ ꓙꓵꓽ ꓢꓲ ꓥ ꓡ ꓡꓲ ꓐꓯ ꓕꓽ ꓮꓸ ꓠꓬꓲꓽ ꓮꓸ ꓠꓬꓲꓽ ꓟ ꓕꓲ ꓗꓪ ꓕꓲ ꓘꓹ ꓕꓲ ꓗꓪ ꓕꓲ ꓘꓹ ꓕꓲ ꓝꓶꓸ ꓢꓲ ꓠꓲ ꓮꓸ ꓠꓬꓲꓽ ꓛꓬ ꓟ ꓖꓳ ꓡꓳ ꓖꓳ ꓡꓳ ꓖꓳ ꓡꓳ ꓖꓳ ꓡꓳ ꓕꓲ ꓖꓳ ꓫꓵꓽ ꓟ ꓬꓰ-ꓢꓴ ꓟ ꓕꓲ ꓛꓱꓽ ꓖꓳ ꓣꓳ ꓠꓬ ꓕꓲ ꓛꓱꓽ ꓖꓳ ꓥ ꓡ ꓡꓲ ꓟ ꓔꓯ ꓝꓶꓸ ꓡꓰ ꓟꓯꓸ ꓥꓳ ꓔꓯ ꓬꓰ-ꓢꓴ ꓕꓲ ꓛꓱꓽ ꓝꓶꓸ ꓣꓳ ꓕꓲ ꓛꓱꓽ ꓝꓶꓸ ꓬꓲ ꓦꓬꓼ ꓓꓶꓽ ꓐꓹ ꓐ ꓦꓬꓼ ꓓꓶꓽ ꓖꓳ ꓛꓲ ꓠꓹ ꓟ ꓐꓱ ꓟ ꓠꓬ ꓥꓪ ꓡ ꓡꓲ ꓟꓯꓻ ꓢꓲ ꓥꓪ ꓐꓰ ꓕꓲ ꓛꓳꓼ ꓙꓰ ꓡꓯ꓿ ꓥꓪ ꓡ ꓡꓲ ꓝꓶꓸ ꓢꓲ ꓥꓪ ꓔꓯ ꓢꓳ ꓡꓯ ꓢꓳ ꓡꓯ ꓐꓯˍ ꓟ ꓠꓬ ꓥꓪ ꓕꓲ ꓖ ꓠꓬ ꓠꓴ ꓕꓲ ꓖ ꓥꓪ ꓕꓲ ꓕꓳꓼ ꓠꓬ ꓠꓴ ꓕꓲ ꓕꓳꓼ ꓕꓳꓼ ꓬꓰ ꓡꓯ ꓐꓯˍ ꓟ ꓥ ꓡꓳ꓿ ꓡ ꓡꓲ ꓝꓶꓸ ꓓꓴ ꓕꓲ ꓫꓵꓽ ꓟ ꓮꓽ ꓘꓶꓽ ꓫꓸ ꓪ ꓫꓵꓽ ꓖꓶ ꓙꓳˍ ꓥ꓿ ꓮꓸ ꓠꓬꓲ ꓟ ꓮꓽ ꓘꓶꓸ ꓪꓽ ꓡꓯꓽ ꓘꓳ ꓗꓴꓸ ꓟꓴ ꓖꓶ ꓪꓴꓽ ꓖꓶ ꓕꓲ ꓙꓶꓽ ꓗꓹ ꓟ ꓬꓲ ꓜꓱꓻ ꓕꓲ ꓟ ꓠꓽ ꓮꓽ ꓘꓶꓸ ꓢꓯꓼ ꓙꓳ꓿ ꓛꓲ ꓒꓯꓹ ꓖꓽ ꓡꓰ ꓠꓲ ꓠꓴ ꓡꓰ ꓠꓲ ꓕꓲ ꓓꓶꓽ ꓕꓲ ꓓꓶꓽ ꓮ ꓡꓲ ꓟ ꓡꓰ ꓟꓽ ꓫꓵ ꓟꓽ ꓠꓬꓲꓸ ꓪꓴꓸ ꓡꓰ ꓖꓽ ꓢꓴ ꓟ ꓠꓽ ꓮꓸ ꓠꓬꓲ ꓟ ꓮꓽ ꓘꓶꓸ ꓟꓽ ꓧꓶ ꓐꓷ꓿ ꓬꓲ ꓶꓻ ꓡꓰ ꓮꓽ ꓘꓶꓸ ꓚꓰꓹ ꓐ ꓡ꓿ ꓖꓳ ꓡꓱ ꓥ ꓟꓲ ꓕꓲ ꓟ ꓟ ꓓꓴ ꓓꓴ ꓕꓲ ꓡꓲ ꓡꓲ ꓡ ꓟ ꓡꓰ ꓛꓲ ꓒꓯꓹ ꓟ ꓕꓲ ꓖ ꓐꓯ ꓖꓳ ꓢ ꓟ ꓕꓲ ꓟꓴ ꓖ ꓖꓶ ꓪ ꓮ ꓡꓲ ꓡꓲ ꓖ ꓪ ꓪ ꓢꓲ ꓡ ꓡꓲ ꓟ ꓠꓽ ꓖꓪ ꓐꓹ ꓙꓲ ꓔ ꓐꓹ ꓙꓲ ꓙꓳ ꓙꓳ ꓫꓬ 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 ꓪꓴꓸ ꓟ ꓡꓰ ꓟ ꓪꓴꓽ ꓧꓶ ꓐꓯ ꓔ ꓖꓳ ꓢꓴ ꓟ ꓡꓰ ꓪꓴꓽ ꓧꓶ ꓗꓷ ꓠꓬ ꓢ ꓖꓼ ꓢꓴ ꓟ ꓡꓰ ꓪꓴꓽ ꓧꓶ ꓕꓲ ꓓꓶꓽ ꓖꓯ ꓔ ꓠꓽ ꓠꓲ ꓠꓴ ꓡꓰ ꓪꓴꓸ ꓠꓬ ꓟꓽ ꓪꓴꓽ ꓧꓶ ꓥ ꓡꓰ ꓪꓴꓸ ꓠꓬ ꓟꓽ ꓪꓴꓽ ꓧꓶ ꓡꓳ ꓟ ꓥ ꓪ꓿ ꓕꓱ ꓡꓱ ꓔ ꓟ ꓐꓰ ꓕꓲ ꓡꓰ ꓣꓳ ꓠꓬ ꓬꓰ-ꓢꓴ ꓐꓰ ꓕꓲ ꓛꓳꓺ꓾ ꓬꓰ-ꓢꓴ ꓕꓲ ꓑꓶꓸ ꓝꓶꓸ꓾ ꓣꓳ ꓕꓲ ꓑꓶꓸ ꓝꓶꓸ꓾ ꓕꓲ ꓪꓺꓼ ꓝꓶꓸ ꓖꓰ ꓠꓹ ꓟ ꓐꓱ ꓟ ꓡ ꓮꓽ ꓘꓶꓹ ꓟꓲꓽ ꓓꓽ ꓟ ꓕꓱ ꓡꓱ ꓙꓳˍ ꓐꓷ꓿ ꓮꓸ ꓠꓬꓲ ꓪꓴ-ꓢ ꓐꓯ ꓘꓶ ꓜꓽ ꓐꓯˍ ꓟ ꓕꓱ ꓟ ꓠꓽ ꓠꓲ ꓠꓬꓲꓸ ꓟꓲ ꓪꓴ-ꓢ ꓐꓯ ꓘꓶ ꓠ ꓠꓹ ꓔꓬ ꓟ ꓥ ꓟꓲ ꓕꓱ ꓟ ꓪꓴꓸ ꓠꓬꓲ ꓠ ꓠꓹ ꓥꓳ꓿ ꓠꓱꓸ ꓐꓯꓼ ꓢꓴ ꓟꓸ ꓟꓲ ꓮ ꓡꓲ ꓚꓬꓴ ꓫꓵꓽ ꓣꓴ ꓕꓴ ꓗꓪ ꓚꓬꓴ ꓮ ꓡꓲ ꓚꓬꓴ ꓫꓵꓽ ꓡꓳ ꓟꓲ ꓥꓳ ꓧꓪꓽ ꓒꓴ ꓥꓳ ꓮꓸ ꓫꓵ ꓥꓳ ꓗꓪ ꓚꓬꓴˍ ꓟꓲ ꓮꓽ ꓘꓶꓹ ꓠ ꓠꓹ ꓠꓹ ꓔ ꓥꓳ꓿ ꓠ ꓠꓹ ꓕꓯ ꓠꓬ ꓐꓲ-ꓡꓲ-ꓬ ꓢꓴˍ ꓡꓰ ꓐꓰ ꓧꓪꓸ ꓛꓲꓽ ꓠꓹ ꓔ ꓢꓲꓽ ꓥ꓿ ꓐꓲ-ꓡꓲ-ꓬ ꓢꓴ ꓝꓲ ꓓꓴ 17 ꓕꓱ 11 ꓝꓲꓸ ꓗꓪ ꓐꓯˍ ꓟ ꓡꓰ ꓠ ꓠꓹ ꓟꓶ ꓡꓰˍ ꓟ ꓙꓵꓽ ꓠꓬ ꓪꓴ-ꓢ ꓕꓳ ꓶ ꓗꓪ ꓜꓳꓽ ꓟꓽ ꓜꓳꓽ ꓜꓳꓽ ꓟꓽ ꓜꓳꓽ ꓔꓯ ꓠꓬꓲ ꓜꓳꓽˍ ꓕꓯ ꓠꓴ ꓘꓳ ꓣꓴ ꓠꓴ ꓙꓵꓻ ꓠꓴ ꓣꓴ ꓤ ꓦ ꓟꓽ ꓜꓳꓽˍ ꓕꓯ ꓠꓬ ꓠꓽ ꓩꓴ ꓗꓷ ꓕꓱ ꓡꓱ ꓬꓰ ꓠ ꓔ꓿ ꓠꓬꓲꓸ ꓟꓲ ꓣꓳ ꓠꓽ ꓠꓲ ꓞꓳ ꓙꓲꓽ ꓟꓽ ꓥ꓾ ꓞꓳ ꓕꓲ ꓥ꓾ ꓕꓲˍ ꓟ ꓟꓯꓸ ꓡꓯꓸ ꓟ ꓕꓲˍ ꓟ ꓡ ꓔꓲˍ ꓟ ꓠꓱ ꓘꓹ ꓟ ꓕꓱ ꓕꓲ ꓜꓴꓻ ꓟ ꓣꓳ ꓬꓰ ꓠ ꓗꓹ꓿ ꓞꓳ ꓛꓲ ꓞꓳ ꓐꓲꓽ ꓕꓲ ꓜꓴꓻ ꓟ ꓔꓯ ꓠꓽ ꓠꓲ ꓟꓽ ꓫꓬ ꓟꓽ ꓖꓼ ꓚ ꓦꓴ ꓫꓵꓽ ꓡꓰ ꓫꓵꓽ ꓟ ꓫꓵꓽ ꓟ ꓦꓴ ꓓꓽ ꓔꓽ ꓫꓵꓽ ꓡꓰ ꓚ ꓡꓰ ꓟꓽ ꓚ ꓟꓳꓽ ꓟꓳꓽ ꓜꓽ ꓘꓹ ꓠꓬ ꓜꓽ ꓖꓶ ꓠꓲ ꓪꓴꓸ ꓡꓰ ꓔ ꓥꓳ꓿ ꓮꓽ ꓘꓶꓸ ꓟꓽ ꓕꓲ ꓢꓴ ꓜꓴꓻ ꓟ ꓠꓯ ꓕꓲ ꓢꓴ ꓜꓴꓻ ꓟ ꓠꓽ ꓪꓴꓸ ꓞꓱꓹ ꓕꓲ ꓓ ꓟꓳꓻ ꓡ ꓕꓽ ꓡꓰ ꓪꓴꓸ ꓗꓶꓸ ꓟꓽ ꓟꓽ ꓜꓽ ꓘꓹ ꓡꓳ꓿ ꓪꓴꓸ ꓡꓰ ꓪꓴꓸ ꓡꓰ ꓔꓳ ꓫꓵꓽ ꓗꓷ ꓞꓳ ꓤ ꓟꓬ ꓫꓵꓽ ꓕꓲ ꓠꓬꓹ ꓚꓰꓼ ꓥ꓿ ꓠꓬꓲꓸ ꓟꓲ ꓪꓴ-ꓢ ꓐꓯ ꓘꓶꓽ ꓥ ꓟꓲ ꓟꓲ ꓠꓯ ꓕꓱ ꓟ ꓠꓯꓸꓼ ꓗꓪ ꓔꓯ ꓐꓲ ꓡꓰ ꓖꓴ ꓗꓪ ꓥ꓿ ꓮ ꓗꓪ ꓠꓽ ꓮ ꓗꓪ ꓐꓲ ꓡꓰ ꓖꓴ ꓠꓴ ꓦ ꓐꓯˍ ꓠꓴ ꓙꓵꓻ ꓗꓹ ꓠꓬ ꓐꓯ꓿ ꓪꓴꓸ ꓐꓯ ꓞꓳ ꓟꓽ ꓕꓲˍ ꓟ ꓠꓱ ꓛꓵꓽ ꓠꓱ ꓕꓼ ꓕꓲ ꓜꓴ ꓟ ꓥꓳ꓿ ꓮ ꓡꓲ ꓥ ꓟꓲ ꓣꓳ ꓠꓬ ꓕꓲ ꓠꓽ ꓔ ꓕꓳ ꓟ ꓠꓽ ꓪꓴ-ꓢ ꓐꓯ ꓘꓶꓽ ꓗꓪ ꓙ ꓕꓱ ꓟ ꓔꓯ ꓘꓳ ꓣꓴ ꓠꓽ ꓔ꓾ ꓜꓽ ꓠꓵ ꓡꓰ ꓟꓸ ꓡ ꓡꓰ ꓘꓳ ꓣꓴ ꓠꓽ ꓔ꓾ ꓞꓳ ꓟꓳꓽ ꓡꓰ ꓟꓸ ꓡ ꓡꓰ ꓘꓳ ꓣꓴ ꓠꓽ ꓔ꓾ ꓪꓴ-ꓢ ꓐꓯ ꓘꓶꓽ ꓟꓽ ꓙꓳˍ ꓟ ꓠꓽ ꓮ ꓡꓲ ꓐꓯ ꓡꓰ ꓠꓲ ꓘꓳ ꓣꓴ ꓙꓲꓽ ꓟꓽ ꓙꓳ꓿ ꓣꓳ ꓠꓬ ꓥꓪꓸ ꓧꓪꓽ ꓕꓲ ꓡꓳꓽ ꓚ ꓦ ꓥꓳ ꓐꓯ ꓕꓯ ꓥꓪꓸ ꓟ ꓙꓲ ꓙꓲ ꓜꓽ ꓘꓹ ꓐꓯ ꓕꓯ ꓕꓲ ꓘꓰꓸ ꓡꓰ ꓟꓽ ꓡꓳ ꓩꓴ ꓩꓴ ꓟꓴꓽ ꓟꓴꓽ ꓜꓽ ꓣꓳ ꓫꓵꓽ ꓠꓬ ꓞꓳ ꓟꓶ ꓡꓰ ꓟꓽ ꓠꓬ ꓮꓽ ꓙꓵ ꓡꓱꓸ ꓠꓬ ꓪꓴꓸ ꓡꓰ ꓟꓽ ꓜꓽ ꓚꓰ꓿ ꓢꓲꓽ ꓠꓽ ꓔ ꓟ ꓙꓳˍ ꓢꓲꓽ ꓡꓳ꓾ ꓣꓴ ꓩꓴ ꓠꓽ ꓔ ꓟ ꓙꓳˍ ꓢꓲꓽ ꓡꓳ ꓟꓽ ꓥ ꓠꓴ ꓫꓵꓻ ꓥꓳ꓿ ꓪꓴꓸ ꓡꓰ ꓥ ꓟ ꓑꓶꓸ ꓓꓴ ꓪꓴ-ꓢ ꓐꓯ ꓘꓶꓽ ꓕꓱ ꓟ ꓥ ꓟꓲ ꓮ ꓟꓶ ꓟꓲ ꓠꓯ ꓕꓱ ꓟ ꓠꓯꓸꓼ ꓗꓪ ꓮꓽ ꓟꓬꓹ ꓫꓵꓽ ꓕꓱ ꓡꓱ ꓔ ꓟ ꓑꓶꓸ ꓓꓴ ꓣꓳ ꓥ ꓟꓲ ꓢꓲ ꓣꓴ ꓤ ꓘꓴ ꓞꓲ ꓐꓱ ꓤ ꓘꓴ ꓞꓲ ꓚꓬꓹ ꓟꓽ ꓠꓸ ꓥꓳ ꓐꓯ ꓠꓬ ꓢꓷꓸ ꓢꓴ ꓔꓯ ꓟꓸ ꓒ ꓪꓴ ꓮ ꓡꓲ ꓟ ꓔꓯ ꓐꓰ ꓖꓶ ꓟꓸ ꓒ ꓔꓲ ꓣꓳ ꓟ ꓠꓬ ꓟꓸ ꓟꓲ ꓕꓲ ꓚ ꓐꓳ ꓥ ꓖꓶ ꓕꓱ ꓡꓱ ꓓꓵꓽ ꓙ ꓐꓳ ꓠꓴ ꓪꓴ-ꓢ ꓕꓳ ꓶ ꓮ ꓡꓲ ꓙꓳ ꓐꓯ ꓠꓸ ꓠꓬꓲ ꓡꓯꓽ ꓘꓳ꓿ ꓪꓴꓸ ꓕꓽ ꓢꓲ ꓠꓲ ꓣꓳ ꓠꓬ ꓦ ꓗꓪ ꓟ ꓟꓴꓽ ꓗꓪ ꓦꓲ ꓗꓪ ꓛꓲ ꓓꓴ ꓪꓴ-ꓢ ꓔꓬ ꓗꓪ ꓛꓲ ꓓꓴ ꓒꓬꓱꓼ ꓡ ꓓꓻ ꓥ꓿ ꓦ ꓡꓱ ꓢꓴ ꓐꓴ ꓜꓶꓻ ꓠꓯꓸꓼ ꓗꓪ ꓣꓳ ꓓꓵꓽ ꓙ ꓠꓬꓲ꓾ ꓬꓳ-ꓐꓲ ꓜꓶꓻ ꓠꓯꓸꓼ ꓗꓪ ꓠꓴ ꓓꓵꓽ ꓙ ꓗꓹ꓿ ꓬꓳ-ꓐꓲ ꓠꓯ ꓐꓶꓽ ꓓꓳ ꓟꓵꓽ ꓔꓯ ꓢꓲ ꓗꓪ ꓞꓳ ꓐꓳ ꓓꓽ ꓟ ꓕꓲ ꓟ ꓥ ꓙꓳ꓿ ꓖꓳ ꓢꓲ ꓠꓲ ꓬꓲ ꓤ ꓫꓵꓽ ꓫꓵꓹ ꓙꓳ ꓢꓲ ꓠꓲ ꓕꓲ ꓠꓽ ꓡꓰ ꓕꓲ ꓠꓽ ꓗꓪ ꓕꓲ ꓦꓲ ꓟ ꓕꓲ ꓔꓯ ꓔꓯ ꓮ ꓒ ꓓꓶ ꓮ ꓘꓰ ꓮ ꓞꓲ ꓮ ꓔꓲ ꓗꓪ ꓛꓲ ꓜꓽ ꓟ ꓘꓴ ꓖꓶ ꓜꓽ ꓠꓬꓹ ꓙꓳ꓿ ꓘꓴ ꓖꓶ ꓜꓽ ꓠꓬꓹ ꓟ ꓗꓪ ꓥ ꓬꓲ ꓒꓽ ꓟ ꓠꓲ ꓥ ꓜꓽ ꓔꓯ ꓬꓲ ꓜꓴ ꓟ ꓜꓽ ꓠꓱ ꓥꓳ ꓫꓬꓹ ꓟꓽ ꓢꓷꓸ ꓠꓲ ꓥ ꓡꓲ ꓑꓸ ꓥ ꓡꓲ ꓟ ꓬꓲ ꓜꓴ ꓟ ꓠꓲ ꓛꓳꓽ ꓒꓯꓹ ꓔꓯ ꓠꓲꓹ ꓢꓲ ꓠꓲꓹ ꓠ ꓕꓲ ꓫꓵꓽ ꓫꓵꓽ ꓐꓯ ꓪꓯꓼ ꓥ ꓢꓲ ꓐꓯ ꓢꓲ ꓠꓲ ꓬꓲ ꓤ ꓐꓱ ꓶ ꓛꓳ ꓔꓲ ꓓꓴ ꓟ ꓜꓽ ꓜꓽ ꓓꓳ ꓡꓰ ꓗꓸ ꓠꓯ ꓪꓰ ꓤ ꓔꓯ ꓜꓽ ꓘꓴ ꓖꓶ ꓜꓽ ꓓꓳ ꓡꓰ ꓗꓸ ꓠꓯ ꓝꓴꓲ ꓣꓴ ꓥꓳ ꓟ ꓔꓲ ꓓꓴ ꓕꓲ ꓟ ꓔꓲ ꓢ ꓐꓯ꓿ ꓪꓴꓸ ꓠꓬꓲ ꓗꓪ ꓛꓲ ꓦ ꓡꓱ ꓐꓳ ꓠꓬ ꓢꓲ ꓠꓲ ꓐꓶꓽ ꓓꓳ ꓟꓵꓽ ꓗꓪ ꓐꓳ ꓒ ꓓꓽ ꓟ ꓞꓳ ꓐꓳ ꓓꓽ ꓟ ꓕꓱ ꓡꓱ ꓐꓲ ꓡꓳ ꓙꓳ꓿ ꓠꓲꓽ ꓪ ꓔꓲ ꓡꓰ ꓠꓲ ꓗꓹ ꓟ ꓛꓲ ꓠꓴ ꓤ ꓣꓳ ꓐꓰ ꓔꓯ ꓠꓬ ꓮꓸ ꓔꓳꓸ ꓐꓱꓽ ꓟ ꓕꓱ ꓡꓰ ꓕꓴ ꓪꓽ ꓢꓲ ꓥ ꓙꓰ ꓟꓽ ꓠꓸ ꓧꓪꓽ ꓠꓬ ꓠꓯ ꓥ ꓙꓰ ꓠ ꓢꓲ ꓠꓲ ꓶꓼ ꓤ ꓫꓱꓹ ꓤ ꓟ ꓑ ꓫꓬꓸ ꓛꓬꓽ ꓩꓴ ꓐꓯ ꓮ ꓟꓶ ꓔꓲ ꓒꓳꓹ ꓡ ꓠꓯ ꓐꓯ ꓫꓵꓽ ꓟ ꓪꓴꓸ ꓔꓯ ꓣꓳ ꓐꓬꓱꓽ ꓠꓬꓲ ꓗꓹ ꓛꓲ ꓠꓽ ꓪꓴꓸ ꓠꓬꓲ ꓜꓳꓽ ꓠ ꓬꓲ ꓔꓬ ꓥ ꓟꓲ ꓕꓲ ꓕꓶꓻ ꓗꓪ ꓥ ꓟꓲ ꓮ ꓡꓲ ꓒꓴ ꓚꓵꓸ ꓪ ꓡꓰ ꓫꓵꓻ ꓚꓵꓸ ꓪ ꓡꓰ ꓮꓸ ꓔꓳꓸ ꓐꓬ ꓪ ꓡꓰ ꓐꓬ ꓖꓴ ꓡꓰ ꓪ꓿ ꓪꓴꓸ ꓖꓶ ꓣꓳ ꓐꓬꓽ ꓡꓰ ꓔ ꓮꓽ ꓞꓳ ꓐꓹ ꓘꓳꓽˍ ꓟ ꓖꓶ ꓜꓽ ꓠ ꓔ ꓛꓵꓸˍ ꓟ ꓐꓯ ꓛꓵꓸˍ ꓟ ꓠꓬ ꓞꓳ ꓐꓳ ꓦꓬꓼ ꓠꓬꓲ ꓥꓳ꓾ ꓘꓳꓽˍ ꓟ ꓠꓬ ꓫꓸ ꓙꓵˍ ꓟ ꓦꓬꓼ ꓠꓬꓲ ꓥꓳ꓿ ꓖꓳ ꓡꓱ ꓥ ꓟꓲ ꓗꓸ ꓠꓯꓸ ꓣꓳ ꓐꓲ ꓫꓸ ꓙꓵˍ ꓟ ꓠꓬ ꓮꓽ ꓡ ꓦ ꓐ ꓫꓵꓽ ꓟ ꓛꓲ ꓥ꓿ ꓪꓴꓸ ꓕꓲ ꓙꓳ ꓟ ꓕꓲ ꓔꓲ ꓥ꓿ ꓪꓴꓸ ꓕꓯ ꓗꓸ ꓠꓯꓸ ꓕꓲ ꓧꓪꓹ ꓬꓲ ꓐꓳ ꓡ ꓟ ꓡꓰ ꓔ꓿ ꓐꓳ ꓡ ꓟ ꓠꓬ ꓧꓶꓸ ꓕꓯ ꓙꓳˍ ꓟ ꓕꓯ ꓢꓲ ꓠꓬꓲꓽ ꓝꓸ ꓐꓳ ꓡ ꓪ ꓐꓰ 42 ꓕꓱ ꓣꓳ ꓐꓰ 42 ꓕꓱ 10 ꓝꓲꓸ ꓗꓪ ꓐꓳ ꓔ꓿ ꓥꓳ ꓡꓯ ꓘꓪꓽ ꓡꓰ ꓘꓪꓽ ꓝꓲ ꓛꓲ ꓡꓰ ꓛꓲ ꓝꓲ ꓠꓬꓲꓸ ꓟꓲ ꓣꓳ ꓜꓶꓻ ꓣꓳ ꓜꓶꓻ ꓗꓪ ꓥ ꓟꓲ ꓕꓱ ꓡꓱ ꓥꓳ꓿ ꓞꓳ ꓤ ꓜꓶꓻ ꓠꓯꓸꓼ ꓗꓪ ꓠꓽ ꓗꓹ ꓛꓲˍ ꓟ ꓔꓬ ꓗꓳꓸ ꓗꓪ ꓚꓵ ꓕꓽ ꓫꓬꓹ ꓟ ꓠꓬ ꓐꓲ ꓜꓯꓻ ꓜꓯ ꓫꓸ ꓙꓵ ꓫꓵꓽ ꓖꓶ ꓔꓳꓹ ꓜꓳꓽ ꓡ꓾ ꓪꓴꓽ ꓧꓶ ꓓꓴ ꓖꓶ ꓔꓳꓹ ꓜꓳꓽ ꓡ꓾ ꓮ ꓡꓯꓸ ꓬꓲ ꓟꓽ ꓠ ꓢꓯꓼ ꓦ ꓟꓽ ꓓꓻ ꓫꓵꓽ ꓖꓶ ꓔꓳꓹ ꓜꓳꓽ ꓡ ꓠꓹ ꓥ꓿ ꓕꓱ ꓡꓱ ꓔ ꓕꓽ ꓪꓴ-ꓢ ꓖꓶ ꓟꓽ ꓠꓬꓹ ꓐꓷ꓿ ꓥ ꓜꓶꓻ ꓗꓪ ꓕꓱ ꓡꓱ ꓔꓬ ꓕꓱ ꓡꓯꓼ ꓔꓬ ꓐꓷ ꓕꓽ ꓐꓯ꓿ ꓪꓴ-ꓢ ꓡꓰ ꓠꓴ ꓔꓯ ꓡꓯꓼ ꓡ ꓟ ꓠꓯ ꓞꓲꓹ ꓟ ꓙꓳ ꓡ ꓕꓯ ꓟꓲꓽ ꓕꓲ ꓡꓯꓼ ꓡ ꓟ ꓙꓲˍ ꓟꓲ ꓙꓳ ꓡ ꓥ꓿ ꓗꓴꓸ ꓠꓬꓲ ꓕꓱ ꓗꓪ ꓜꓽ ꓮ ꓟꓶ ꓢꓲ ꓠꓲ ꓬꓲ ꓫꓵꓽ ꓛꓲ ꓡ ꓢꓴ ꓐꓴ ꓤ ꓡꓯꓸ ꓟꓶ ꓡꓯꓸ ꓐꓴ ꓢꓯꓼ ꓦ ꓟꓽ ꓓ ꓡꓳ ꓐꓯ ꓕꓽ ꓟꓲꓽ ꓙ ꓟ ꓐꓴ ꓥ ꓠꓬ ꓣꓳ ꓮꓸ ꓚꓵ ꓙꓳˍ ꓥ꓾ ꓮꓽ ꓙꓵ ꓙꓳˍ ꓥ꓾ ꓕꓲ ꓫꓵꓽ ꓔꓯ ꓖꓶ ꓐꓯ ꓖꓶ ꓟ ꓠꓴ ꓦꓰꓽ ꓟ ꓟ ꓠꓬ ꓠꓻ ꓠꓬ ꓖꓶ ꓦꓰꓽ ꓟ ꓟꓽ ꓠ ꓠꓯ ꓢꓲ ꓪ ꓕꓱ ꓗꓪ ꓟꓯꓻ ꓙꓳˍ ꓐꓯ ꓖꓶ ꓠꓲ ꓠꓴ ꓔꓯ ꓦꓰꓽ ꓟ ꓠꓽ ꓡꓳ ꓟꓽ ꓢꓲ ꓮ ꓡꓲ ꓟ ꓠꓲ ꓠꓴ ꓔꓯ ꓠꓯ ꓞꓲꓽ ꓖꓶ ꓟꓽ ꓖꓶ ꓡ꓿ ꓮ ꓡꓲ ꓖꓶ ꓕꓲ ꓕꓳ ꓢꓯꓼ ꓦ ꓟꓽ ꓓ ꓡꓳ ꓥꓪ ꓠꓴ ꓕꓲ ꓦꓰꓽ ꓟ ꓖꓶ ꓠꓲ ꓟꓲꓽ ꓟ ꓐꓯ ꓟꓽ ꓧꓪ ꓪ ꓮ ꓡꓲ ꓟꓽ ꓬꓰ ꓡꓳ ꓐꓯ ꓕꓽ ꓠꓽ ꓪꓴꓸ ꓗꓪ ꓦ ꓡꓱ ꓐꓳ ꓓꓻ ꓟ ꓑ ꓕꓲ ꓢꓲ ꓮ ꓔꓲ ꓞꓲꓼ ꓧꓳ ꓟ ꓪꓴꓸ ꓕꓽ ꓢꓲ ꓠꓲ ꓪꓴꓸ ꓕꓽ ꓢꓲ ꓠꓲ ꓬꓲꓼ ꓠ ꓥꓳ ꓢꓯ ꓟꓽ ꓔ ꓠꓴ ꓡꓲ ꓫꓸ ꓗꓷ ꓕꓲ ꓕꓴ ꓕꓴ ꓫꓸ ꓠꓬꓲ ꓕꓽ ꓫꓸ ꓫꓵ ꓡ ꓥꓳ ꓡꓯ ꓥ꓿ ꓪꓴꓸ ꓠꓬꓲ ꓪꓴꓸ ꓡꓱ ꓫꓵꓽ ꓗ ꓗꓷ ꓟꓲ ꓠꓴ ꓪꓽ ꓥ ꓟꓲ ꓗꓳꓸ ꓑꓳꓸ ꓕ ꓑꓳꓸ ꓠꓬꓲ ꓤ ꓠꓬꓲ ꓟ ꓐꓴ ꓢꓸ ꓤ ꓢꓸ ꓟ ꓐꓴ ꓮꓸ ꓫꓵ ꓮꓸ ꓫꓵ ꓔꓯ ꓥ ꓟꓲ ꓪꓴꓸ ꓡꓰ ꓠꓬꓲ ꓢꓶꓽ ꓖꓶ ꓠꓲ ꓗꓳꓸ ꓑꓳꓸ ꓕ ꓑꓳꓸ ꓖꓶ ꓠꓲ ꓟꓯꓻ ꓙ ꓡꓯꓽ ꓘꓳ ꓠꓽ ꓟ ꓖꓶ ꓠꓲ ꓪꓴꓸ ꓡꓰ ꓥ ꓫꓵ ꓡ ꓖꓶ ꓫꓵ ꓗꓹ ꓪꓴ ꓜꓲꓽ ꓜꓲꓽ ꓫꓵ ꓗꓹ ꓪꓴ ꓪꓴꓸ ꓡꓰ ꓕꓽ ꓐꓯ ꓮ ꓡꓲ ꓖꓶ ꓠꓲ ꓟꓽ ꓙꓳ ꓖꓶ ꓠꓲ ꓕꓲ ꓡꓰ ꓔꓲ ꓥ ꓪ ꓐꓯ ꓟ ꓔꓱꓹ ꓟ ꓡ ꓞꓳ ꓟꓲꓽ ꓟ ꓟꓽ ꓙꓳ ꓪ ꓜꓽ ꓜꓽ ꓠ ꓔ ꓪ ꓔ ꓢꓴ ꓜꓴ ꓟ ꓖꓶ ꓠꓲ ꓪꓴꓸ ꓡꓰ ꓫꓵꓽ ꓗꓪ ꓥ ꓟꓲ ꓮ ꓔꓯ ꓕꓲ ꓢꓲ ꓠꓲ ꓗꓳꓸ ꓑꓳꓸ ꓕ ꓑꓳꓸ ꓟꓲ ꓡꓯꓽ ꓫꓵ ꓬꓲ ꓒꓲꓼ ꓥ ꓟꓲ ꓪꓴꓸ ꓡꓰ ꓒꓴ ꓪ ꓠꓹ ꓟ ꓟꓲ ꓕꓽ ꓟꓲ ꓡꓰ ꓝꓲ ꓐꓯ ꓠꓴ ꓟ ꓔꓯ ꓢꓲ ꓪꓴꓸ ꓟ ꓟꓲ ꓕꓲ ꓘꓶꓽ ꓥ ꓥꓳ꓿ ꓪꓴꓸ ꓗꓪ ꓕꓲ ꓧꓹ ꓧꓹ ꓬꓲ ꓪ ꓝꓮꓲ ꓢꓯꓼ ꓟꓬ ꓗꓪ ꓓꓵꓽ ꓖꓰ ꓠꓹ ꓟ ꓪꓴ-ꓢ ꓗꓴꓷꓼ ꓠꓯꓸꓼ ꓗꓪ ꓓꓵꓽ ꓖꓰ ꓠꓹ ꓟ ꓔꓯ ꓟꓳꓸ ꓠꓽ ꓠꓲ ꓫꓵꓽ ꓠꓬꓲ ꓜꓻ ꓠꓬꓲ ꓟ ꓔꓯ ꓧꓪꓸ ꓡꓰ ꓠ ꓗꓹ꓿ ꓫꓵꓽ ꓠꓬꓲ ꓜꓻ ꓠꓬꓲ ꓟ ꓔꓯ ꓟꓽ ꓧꓪꓸ ꓡꓰ ꓫꓴ ꓡꓰ ꓥꓳ ꓐꓯ ꓠꓬ ꓐꓹ ꓐ ꓦꓲ ꓗꓪ ꓡꓽ ꓛꓲ ꓚꓵ ꓕꓽ ꓫꓬꓹ꓿ ꓮ ꓡꓲ ꓥ ꓟꓲ ꓟꓸ ꓒꓬꓽ ꓢꓴ ꓡ ꓥꓳ꓿ ꓕꓲ ꓫꓵꓽ ꓕꓲ ꓫꓵꓽ ꓗꓪ ꓥ ꓣꓳ ꓦ ꓡꓱ ꓟ ꓤ ꓟꓶ ꓠꓬꓲ ꓠꓯꓸꓼ ꓗꓪ ꓟꓸ ꓒꓬꓽ ꓢꓴ ꓗꓶꓸ ꓒꓬꓽ ꓢꓴ ཙꓲ ꓓꓴ 20 ꓕꓱ 26 ꓝꓲꓸ ꓗꓪ ꓕꓱ ꓡꓱ ꓐꓳ ꓔꓳ꓿ ཙꓲ ꓓꓴ 20 ꓕꓱ 26 ꓝꓲꓸ ꓕꓱ ꓗꓪ ꓥꓪ ꓠꓲ ꓵ ꓠꓲ ꓖꓳ ꓡꓱ ꓠꓬꓲ ꓠꓴ ꓪꓽ ꓮ ꓡꓲ ꓕꓲ ꓣꓳ ꓢꓯꓼ ꓟꓬ ꓒꓲꓼ ꓬꓰˍ ꓟꓲ ꓥꓪ ꓙꓲ ꓟꓽ ꓙꓳ ꓐꓰ ꓠꓬꓲꓸ ꓠꓬꓲ ꓠꓴ ꓪꓽ ꓒꓬꓱꓽ ꓕꓯ ꓗꓪ ꓥꓪ ꓐꓯˍ ꓥꓳ꓿ ꓮ ꓡꓲꓳ ꓐꓯ ꓠꓬ ꓥꓪ ꓠꓬ ꓟꓽ ꓟꓬ ꓑꓬ ꓑꓬ ꓠꓴ ꓪꓽ ꓔꓯ ꓪꓴ-ꓢ ꓠꓲꓹ ꓡꓶꓽ ꓮ ꓡꓲ ꓥ ꓟ ꓮꓽ ꓙꓵ ꓟꓸ ꓦ ꓖꓴ ꓪ꓿ ꓬꓲ-ꓩꓴ-ꓢꓳ ꓗꓪ ꓟ ꓟꓲꓽ ꓡꓳꓸ ꓢꓴ ꓔꓯ ꓘꓴ ꓜꓲꓼ ꓡ ꓢꓲ ꓠꓲ ꓒꓳ-ꓡꓳ ꓡꓰ ꓟꓸ ꓩꓴ ꓡ꓿ ꓟꓸ ꓒꓬꓽ ꓢꓴ ꓗꓶꓸ ꓒꓬꓽ ꓢꓴ ꓫꓵꓽ ꓠꓬꓲ ꓢꓴ ꓠꓯꓸꓼ ꓗꓪ ꓓꓵ ꓡꓰ ꓥꓳ ꓐꓯ ꓠꓬ ꓢꓯꓼ ꓟꓬ ꓠꓬ ꓒꓲꓼ ꓬꓰ ꓥ꓿ ꓒꓲꓼ ꓬꓰ ꓐꓯ ꓖꓶ ꓥꓪ ꓙꓲ ꓟꓽ ꓙꓳ꓿ ꓥꓪ ꓡ ꓟꓳꓼ ꓡꓳ ꓢ ꓘꓪ ꓟꓬ ꓐꓲ ꓓꓳ ꓢꓴ ꓟꓸ ꓦ ꓟꓽ ꓥ꓿ ꓙꓲ ꓙꓲ ꓠ ꓠꓹ ꓦ ꓟꓽ ꓐꓯ ꓓꓴ ꓟ ꓒꓳ-ꓡꓳ ꓠꓲ ꓕꓱ ꓡꓱ ꓐꓯ ꓔꓲꓸ ꓔ ꓐꓷ ꓥ ꓐꓯ ꓓꓴ ꓟ ꓕꓽ ꓟꓲ ꓡꓰ ꓞꓲ ꓝꓮꓲ ꓠꓬ ꓕꓲ ꓘꓳ ꓡꓱ ꓕꓴ ꓕꓳ ꓶ 15 ꓕꓱ 2 ꓝꓲ ꓠꓯꓸꓼ ꓗꓪ ꓡꓳꓸ ꓠꓬ ꓕꓯ ꓠꓴ ꓪꓽ ꓙꓵꓻ ꓗꓷ ꓟ ꓙꓵꓻ ꓚꓱꓹ ꓔꓯ ꓡꓳꓹ ꓬꓲ ꓗꓪ ꓛꓲ ꓕꓶꓻ ꓕꓶˍ ꓡꓰ ꓣꓴ ꓔ ꓟꓽ ꓥ ꓠꓬ ꓬꓲ ꓖꓳꓽ ꓗꓷ ꓡꓰˍ ꓥꓳ ꓙꓳ꓿ ꓕꓶꓻ ꓕꓶˍ ꓟꓽ ꓣꓴ ꓔ ꓢꓲ ꓟꓸ ꓒꓬꓽ ꓟ ꓔꓯ ꓛꓳ ꓙꓬ ꓠꓬ ꓬꓲ ꓖꓳꓽ ꓗꓷ ꓡꓰˍ꓿ ꓮ ꓡꓲꓳ ꓐꓯ ꓠꓬ ꓪꓴ-ꓢ ꓦꓲ ꓗꓪ ꓡꓽ ꓛꓲ ꓠꓹ ꓟ ꓐꓱ ꓶ꓾ ꓐꓹ ꓐ ꓦꓲ ꓗꓪ ꓛꓲ ꓠꓹ ꓟ ꓐꓱ ꓶ ꓠꓬ ꓬꓳ-ꓠ ꓮꓽ ꓐ ꓦꓲ ꓗꓪ ꓮ ꓕꓯꓹ ꓟꓽ ꓔꓬ ꓠꓬꓲ ꓟꓴꓽ ꓗꓪ ꓐꓱ ꓫꓵꓽ ꓠꓽ ꓬꓲ ꓟꓬ ꓡꓰ ꓟꓽ ꓘꓳ ꓞꓳ ꓢꓲ ꓖꓳ ꓖꓶ ꓠꓲꓽ ꓪ ꓔꓲ ꓢꓸ ꓓꓯ ꓠꓽ ꓮ ꓠꓬ ꓔꓴ ꓘꓳ ꓮ ꓠꓬ ꓡ ꓘꓳ ꓪꓴ-ꓢ ꓐꓰ ꓕꓲ ꓪꓺꓼ ꓔꓬ ꓡꓰ ꓢꓲ ꓕꓱ ꓡꓱ ꓔ ꓟ ꓑꓶꓸ ꓓꓴ ꓬꓲ ꓪꓴꓸ ꓗꓪ ꓔꓬ ꓚꓬꓹ ꓟ ꓑꓶꓸ ꓓꓴ ꓞꓳ ꓤ ꓕꓲ ꓜꓴ ꓟ ꓠꓬ ꓙꓲ-ꓢꓴ ꓬꓲ ꓟꓯꓸ ꓡꓰ ꓟ ꓪꓴ-ꓢ ꓤ ꓒꓬꓱꓼ ꓡ ꓢꓲ ꓠꓲ ꓮ ꓠꓯ ꓠꓴ ꓓꓵꓽ ꓙꓽˍ ꓐꓯ ꓓꓵꓽ ꓙꓽ ꓖꓴ ꓟꓽ ꓓ꓾ ꓟꓵ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓗꓴꓷꓼ ꓥ ꓠꓬ ꓬꓳ-ꓦ 14 ꓕꓱ 2 ꓝꓲ ꓗꓪ ꓐꓹ ꓐ ꓦꓲ ꓗꓪ ꓔꓬ ꓖꓴ ꓙꓽ ꓖꓶˍ ꓟ ꓗꓴꓷꓼ ꓟꓴꓽ ꓗꓪ ꓟꓲ ꓠꓯ ꓚꓰꓼˍ ꓟ ꓡꓰ ꓠꓲ ꓛꓳꓽ ꓠꓬꓲˍ ꓡꓰ ꓚꓰꓼ ꓟ ꓮꓸ ꓫꓵ ꓖꓴ ꓟꓽ ꓓ꓿ ꓬꓰ-ꓢꓴ ꓠꓬꓲ ꓗꓪ ꓙꓽ ꓖꓶ ꓔꓬ ꓟ ꓮꓽ ꓟꓬꓽ ꓟꓶ ꓡꓳꓻ ꓪ꓿ ꓖꓳ ꓡꓱ ꓠꓬꓲ ꓪꓴ-ꓢ ꓬꓲ ꓠꓲꓹ ꓡꓶꓽ ꓡꓰ ꓥ ꓟ ꓣꓳ ꓟꓽ ꓢꓷ꓿ ꓕꓱ ꓡꓱ ꓫꓵꓽ ꓗꓹ ꓛꓲ ꓕꓱ ꓡꓱ ꓫꓵꓽ ꓙꓳ ꓢ ꓗꓴꓷꓼ ꓠꓯꓸꓼ ꓗꓪ ꓓꓵꓽ ꓙꓰ ꓠꓹ ꓟ ꓐꓱ ꓟ ꓠꓬ ꓣꓳˍ ꓟꓽ ꓟꓳꓻ ꓠꓯ ꓠꓬ ꓢꓷꓹ ꓟꓲ ꓟꓲ ꓪꓰ ꓕꓲ ꓟꓲ ꓦ ꓟ ꓡꓰ ꓠꓯ ꓠꓬ ꓘꓶꓽ ꓛꓲ ꓙꓵꓽ ꓡ ꓟ ꓡꓰ ꓕꓲ ꓗꓪ ꓮꓸ ꓫꓵ ꓥ ꓢꓲ ꓪꓴꓸ ꓑꓸ ꓥ ꓢꓲ ꓠꓲꓽ ꓩꓴ ꓥ ꓢꓲ ꓐꓯ ꓓꓴ ꓡꓰ ꓚꓬꓹ ꓟꓽ ꓠ ꓬꓲ ꓓꓴ ꓟ ꓥꓳ꓿ ꓕꓱ ꓡꓱ ꓔ ꓟ ꓤ ꓟꓶ ꓠꓬꓲ ꓠꓯꓸꓼ ꓗꓪ ꓠꓲꓽ ꓠꓬ ꓫꓬ ꓫꓬ ꓟꓳꓻ ꓖꓳ ꓡꓰ ꓟ ꓑꓶꓸ ꓓꓴ ꓕꓲ ꓣꓳ ꓟ ꓘꓳꓽ ꓠ ꓠꓬꓲ ꓕꓽ ꓖꓰ ꓝꓲ ꓥ ꓔꓯ ꓛꓬꓽ ꓟꓵ ꓔꓳꓸ ꓗꓪ ꓥ ꓑ ꓕꓬ ꓔ ꓦ ꓠꓲ ꓞꓻ ꓓꓴ ꓔꓳꓸ ꓞꓻ ꓓꓴ ꓔꓯ ꓜꓲꓽ ꓓ ꓠꓹ ꓟ ꓕꓽ ꓟ ꓥ ꓛꓳꓽ ꓒꓯꓹ ꓒꓬꓱꓼ ꓡ ꓝꓲ ꓕꓲ ꓣꓳ ꓥ ꓛꓳꓽ ꓒꓯꓹ ꓒꓬꓱꓼ ꓡ ꓝꓲ ꓐꓯ ꓟ ꓪꓴ-ꓢ ꓟꓴꓽ ꓗꓪ ꓦꓲ ꓗꓪ ꓓꓯ ꓖꓰ ꓔꓬ ꓟ ꓡ ꓞꓳ ꓐꓴ ꓔꓯ ꓠꓬ ꓬꓲ ꓛꓲ ꓜꓲ ꓖꓳ ꓣꓳ ꓠꓲ ꓕꓲ ꓫꓵꓽ ꓟꓽ ꓥ ꓕꓲ ꓫꓵꓽ ꓗꓪ ꓐꓰ ꓪꓴ-ꓢ ꓚꓱꓹ ꓗꓪ ꓞꓰꓻ ꓡꓰ ꓠꓹ ꓟ ꓐꓱ ꓟ ꓕꓱ ꓡꓱ ꓬꓰ ꓡꓳ ꓫꓵꓽ ꓥ꓿ ꓕꓲ ꓗꓪ ꓕꓱ ꓡꓱ ꓐꓳ ꓔꓺꓳ꓿ ꓠꓴ ꓙꓵꓽ ꓪꓴꓸ ꓛꓴꓽ ꓔꓯ ꓢꓴ ꓡꓰ ꓟꓽ ꓦꓵ ꓔꓯꓹ ꓬꓰ ꓠꓹ ꓟ ꓕꓶꓻ ꓕꓶˍ ꓡꓰ ꓣꓳ ꓔ ꓐꓰ ꓒꓲ-ꓡ-ꓕꓷ-ꓒꓲ-ꓬ ꓘꓴ ꓜꓲ ꓞꓳ ꓔꓯ ꓐꓯ ꓖꓶˍ꓿ ꓙꓵꓽ ꓪꓴꓸ ꓛꓴꓽ ꓣꓳ ꓔꓯ ꓖꓶ ꓔ ꓟ ꓕꓲ ꓒꓲ-ꓕꓲ ꓕꓳ ꓥꓪ ꓕꓱ ꓦꓰꓼ ꓝꓲ ꓗꓪ ꓠꓬ ꓟꓶ ꓔꓬ ꓟ ꓡꓽ ꓢꓯꓸ ꓡꓰ ꓐꓰ ꓕꓲ ꓔꓲ ꓕꓲ ꓡꓰ ꓖꓳ ꓠꓹ ꓟ ꓔꓲ ꓖꓳ ꓠꓹ ꓟ ꓔꓲ ꓡꓽ ꓢꓯꓹ ꓠꓲ ꓬꓲ ꓙꓳ ꓫꓵꓽ ꓠꓽ ꓠꓴ ꓪꓽ ꓮꓸ ꓫꓵ ꓟꓽ ꓟꓳꓻ ꓚꓳ ꓐꓷˍ ꓥ ꓟꓽ ꓟꓳꓻ ꓚꓳ꓿ ꓮꓽ ꓡ ꓡꓰ ꓟꓽ ꓜꓲ ꓡꓳ ꓡꓯ ꓐꓯ ꓢꓲ ꓠꓲ ꓕꓲ ꓡꓯꓼ ꓤ ꓟꓳꓻ ꓡꓰ ꓠꓬ ꓬꓲ ꓪꓽ ꓢꓯꓸ ꓫꓵꓽ ꓐꓱ ꓗꓪ ꓥ ꓪꓴꓸ ꓗꓪ ꓑ ꓕꓬ ꓦꓲ ꓐꓶ ꓕꓽ ꓙꓵꓻ ꓕꓲ ꓡ ꓟ ꓗꓪ ꓖꓳ ꓡꓳ ꓡꓯ ꓥ꓿ ꓧꓳ ꓖꓽ ꓡꓯꓽ ꓟ ꓗꓪ ꓙꓳ ꓖꓶ ꓕꓲ ꓗꓪ ꓮ ꓔꓯ ꓡꓰ ꓔꓯ ꓕꓲ ꓠꓬꓹ ꓟ ꓟꓶ ꓟ ꓥ꓿ ꓮ ꓔꓯ ꓕꓲ ꓮ ꓔꓯ ꓠꓻ ꓓꓴ ꓟ ꓓꓰꓽ ꓔꓲ ꓥꓳ꓿ ꓖꓳ ꓟ ꓡꓰ ꓐꓰ ꓠꓬꓲꓸ ꓟꓲ ꓢ-ꓓꓯ ꓥ ꓟꓲ ꓣꓳ ꓔꓯ ꓕꓱ ꓡꓱ ꓔ ꓟ ꓑꓶꓸ ꓓꓴ ꓣꓳ ꓦ ꓡꓱ ꓢꓴ ꓐꓴ ꓥ ꓟꓲ ꓕꓲ ꓕꓲ ꓡꓰ ꓫꓵꓽ ꓠꓬꓹ ꓟ ꓔꓯ ꓧꓪꓸ ꓡꓰ ꓠꓹ ꓟ ꓪꓴ-ꓢ ꓔꓯ ꓪꓽ ꓘꓴ ꓐꓹ ꓐ ꓪꓴ-ꓢꓺꓳ꓾ ꓥꓪ ꓠꓽ ꓫꓵꓽ ꓠꓬꓹ ꓟ ꓔꓯ ꓧꓪꓸ ꓡꓰ ꓟꓽ ꓐ ꓡ꓿ ꓥꓪ ꓔꓯ ꓗꓽ ꓙ ꓢꓴ ꓕ ꓙ ꓢꓴ ꓠꓬ ꓠꓴ ꓬꓰ ꓡꓯ ꓐꓯˍ ꓟ ꓪꓴ-ꓢ ꓔꓯ ꓡꓰ ꓪꓽ ꓪꓴꓽ ꓘꓳꓹ ꓦ ꓡꓱ ꓐꓳ ꓢꓲ ꓠꓲ ꓕꓱ ꓡꓱ ꓢꓯꓸ ꓔꓬ ꓓꓴ ꓟ ꓓꓰꓽ ꓔꓲ ꓣꓳ ꓚ ꓥ꓿ ꓟꓳꓸ ꓖꓶ ꓓꓴ ꓢ ꓕꓱ ꓥꓪꓽ ꓝꓲ ꓠꓯꓸꓼ ꓗꓪ ꓢ-ꓓꓲ ꓗꓪ ꓟ ꓘꓴ ꓜꓲ ꓞꓳ ꓔꓯ ꓐꓯ ꓖꓶˍ ꓟ ꓠꓬ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓽ ꓩꓴ ꓗꓷ ꓟꓽ ꓧꓪꓸ ꓡꓰ ꓢꓴ ꓔꓯ ꓠꓬ ꓫꓵꓽ ꓩꓴ ꓗꓷˍ ꓥꓳ꓿ ꓠꓬꓲꓸ ꓟꓲ ꓦ ꓡꓱˍ ꓟ ꓠꓬꓲꓸ ꓟꓲ ꓣꓳ ꓕꓱ ꓕꓲ ꓜꓴꓻ ꓟ ꓗꓷꓳ ꓐꓯ ꓓꓴ ꓓꓰꓽ ꓫꓵꓽ ꓟ ꓟꓽ ꓥ꓿ ꓮ ꓡꓲ ꓐꓯ ꓠꓬ ꓢꓯꓼ ꓟꓬ ꓝꓸ ꓟꓶ ꓗꓷꓳ ꓐꓯˍ ꓟ ꓟꓽ ꓥ꓿ ꓐꓯ ꓫꓬ ꓠꓯ ꓐꓯ ꓠꓲꓹ ꓫꓸ ꓟ ꓠꓬ ꓝꓸ ꓟꓶ ꓔꓬ ꓡꓳ꓾ ꓝꓸ ꓟꓶ ꓔꓬ ꓡꓳ ꓐꓯˍ ꓟ ꓬꓲ ꓟꓸ ꓟꓲ ꓥ꓿ ꓜꓱꓽ ꓕꓲ ꓦ ꓡꓳ꓾ ꓬꓰ-ꓢꓴ ꓔꓯ ꓣꓴ ꓦ ꓡꓳ ꓐꓯˍ ꓟ ꓗꓷ ꓗ ꓡ ꓕꓲ ꓠꓬꓲ ꓟ ꓠꓯ ꓕꓲ ꓕꓲ-ꓢ-ꓡꓳ-ꓠꓲ-ꓬ ꓕꓳ ꓶ 4 ꓕꓱ 16 17 ꓝꓲꓸ ꓗꓪ ꓠꓱꓽ ꓜꓴ ꓗꓪ ꓚꓳ ꓢꓯꓸ ꓡ ꓢꓲ ꓢꓯꓸ ꓔꓬ ꓢꓴ ꓐꓴ ꓑꓶꓸ ꓡꓰ ꓢꓲ ꓠꓵꓽ ꓪꓴꓽ ꓗꓪ ꓢꓲ ꓒ ꓐꓰ ꓙꓵꓻ ꓡꓯꓽ ꓘꓳ ꓕꓲ ꓠꓬꓲ ꓟ ꓠꓬ ꓗꓷꓳ꓿ ꓮ ꓟ ꓠꓬ past tense ꓗꓷ ꓪ ꓠꓲꓹ ꓘꓪ ꓫꓵ ꓡꓰ ꓪ ꓦ ꓡꓱ ꓐꓳ ꓓ꓿ ꓮ ꓟꓶ ꓠꓽ ing ꓟ ꓓꓰꓽ ꓔꓲ ꓮ ꓥ ꓖꓳ ꓐꓯ ꓐꓯ ꓖꓳ ꓠꓬꓲ ꓐꓯ ꓟ ꓗꓪ ꓔꓬ ꓡꓳ ꓔꓬ ꓡꓳ ꓔꓬ ꓡꓳ꓿ ꓡꓯꓼ ꓫꓵ ꓩꓴ ꓔꓬ ꓢꓲ ꓥ ꓡꓯꓼ ꓫꓵ ꓜꓱꓽ ꓦ ꓢꓲ ꓟꓽ ꓩꓴ ꓗꓷ ꓟ ꓙꓰ ꓙꓲ ꓩꓴ ꓦ ꓟ ꓙ ꓟꓳ ꓘꓶꓽ ꓗꓪ ꓦꓰꓼ ꓞꓹ ꓔꓬ ꓐꓯ ꓥꓳ ꓡꓯ ꓥ꓿ ꓙ ꓟꓳ ꓘꓶꓽ ꓗꓪ ꓠꓬꓲꓸ ꓟꓲ ꓘꓴ ꓜꓲ ꓞꓳ ꓐꓴ ꓠꓬ ꓙ ꓟꓳ ꓘꓶꓽ ꓗꓪ ꓔꓬ ꓣꓳ ꓠꓬ ꓟꓲ ꓠꓯ ꓗꓪ ꓔꓬ ꓔ ꓑꓳꓸ ꓠꓬ ꓙ ꓟꓳ ꓘꓶꓽ ꓠꓯꓸ ꓗꓪ ꓕꓱ ꓞꓹ ꓫꓵꓽ ꓥꓳ꓿ ꓐꓯ ꓠꓲꓹ ꓫꓵˍ ꓟ ꓠꓬ ꓮꓸ ꓙꓬ ꓡꓳ ꓗꓪ ꓐꓴ ꓬꓰ ꓕꓽ ꓟꓸ ꓘꓪ ꓓꓻ ꓟ ꓟꓳꓸ ꓕꓽ ꓜꓱꓽ ꓦ ꓪꓰ ꓜꓱꓽ ꓦ ꓮꓽ ꓚꓵ ꓐꓰ ꓕꓽ ꓩꓴ ꓗꓷ ꓟ ꓥ꓿ ꓗ ꓔ ꓐꓯ ꓐꓹ ꓟꓽ ꓛꓲ ꓡ ꓔ ꓑꓳꓸ ꓠꓬꓲ ꓙꓲ ꓙꓲ ꓜꓱꓽ ꓦ ꓐꓯˍ ꓟ ꓡꓰ ꓐꓰ ꓟꓴꓽ ꓗꓪ ꓟꓽ ꓛꓲ ꓔ ꓑꓳꓸ ꓠꓬ ꓣꓳ ꓠꓬ ꓙꓵꓻ ꓠꓲꓹ ꓗꓪ ꓐꓰ ꓣꓳ ꓢꓲ ꓒꓽ ꓔꓯ ꓮ ꓕꓯ ꓐꓰ ꓜꓱꓽ ꓕ ꓠꓽ ꓔ꓿ ꓟꓳꓸ ꓖꓶ ꓓꓴ ꓕꓳ ꓶ 2 ꓕꓱ 10 ꓝꓲꓸ ꓠꓯꓸꓼ ꓗꓪ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓠꓴ ꓠꓬ ꓫꓵꓻ ꓗꓪ ꓛꓲ ꓙꓵꓻ ꓠꓲꓹ ꓙꓳ꓿ ꓖꓳ ꓡꓱ ꓠꓬ ꓢꓯꓼ ꓟꓬ ꓪꓴꓸ ꓛꓳ ꓠꓴ ꓔꓯ ꓖꓶˍ ꓥꓳ ꓐꓯꓳ꓿ ꓪꓴꓸ ꓟ ꓠꓬ ꓙ ꓟꓳ ꓘꓶꓽ ꓥꓳ꓿ ꓠꓴ ꓗꓪ ꓠꓲꓹ ꓟꓽ ꓛꓲ ꓡ ꓥꓳ ꓐꓯ ꓠꓬ ꓫꓵꓻ ꓗꓪ ꓛꓲ ꓟꓽ ꓛꓲ ꓡ ꓥꓳ ꓐꓯ ꓠꓬ ꓠꓴ ꓟꓽ ꓟꓶ ꓡ ꓟ ꓥ꓿ ꓕꓽ ꓡꓲ ꓪꓴꓸ ꓟ ꓙꓵꓻ ꓙꓵꓻ ꓜꓱꓽ ꓟ ꓐꓯˍ ꓟ ꓠꓬ ꓐꓹ ꓐ ꓦꓲ ꓗꓪ ꓡꓽ ꓖꓰ ꓚꓱꓹ ꓕꓱ ꓟ ꓥ ꓟꓲ ꓫꓵꓽ ꓠꓬꓲ ꓜꓻ ꓠꓬꓲ ꓟ ꓮꓽ ꓟꓬꓹ ꓫꓵꓽ ꓟ ꓣꓳ ꓔꓯ ꓕꓲ ꓡꓰ ꓔꓲ ꓕꓲ ꓡꓰ ꓞꓳ ꓡꓱ ꓟꓶ ꓞꓳ ꓡꓱ ꓐꓯ ꓖꓴ ꓟꓽ ꓓ꓾ ꓞꓳ ꓟꓳꓽ ꓔꓯ ꓠꓽ ꓞꓳ ꓟꓳꓽ ꓔꓯ꓾ ꓞꓳ ꓡꓯꓸ ꓔꓯ ꓠꓽ ꓞꓳ ꓡꓯꓸ ꓔꓯ꓾ ꓮ ꓡꓲ ꓕꓲ ꓙꓶꓻ ꓠꓽ ꓮ ꓡꓲ ꓕꓲ ꓙꓶꓻ ꓔꓯ꓾ ꓪꓴ-ꓢ ꓟꓽ ꓗꓹ ꓛꓲꓽ ꓟ ꓪꓴ-ꓢ ꓟꓽ ꓠꓲꓹ ꓒꓴˍ ꓟ ꓟꓲꓽ ꓟ ꓠꓽ ꓗꓪ ꓕꓲ ꓟ ꓠꓬꓲ ꓕꓲ ꓟ ꓓꓳ ꓕꓲ ꓪ ꓕꓲ ꓗ ꓡ ꓠꓽ ꓟ ꓢ-ꓓꓯ ꓠꓬ ꓟꓶ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓱ ꓡꓰ ꓠꓹ ꓟ ꓧꓪ ꓚꓳ ꓔꓬ ꓥ꓿ ꓖꓳ ꓡꓱ ꓥ ꓟ ꓑꓶꓸ ꓓꓴ ꓣꓳ ꓔꓯ ꓚꓰꓼ ꓢꓴ ꓣꓳ ꓮ ꓐ꓾ ꓣꓳ ꓮ ꓐ ꓡꓰ ꓐꓰ ꓠꓵ ꓠꓲꓹ ꓙꓳ ꓫꓵꓽ ꓠꓽ ꓮ ꓗꓪ ꓡꓰ ꓟꓽ ꓙꓳ ꓪ꓿ ꓬꓲ ꓳ' ꓟꓶꓽ ꓗꓪ ꓟ ꓜꓽ ꓔꓲ ꓣꓳ ꓚꓱꓹ ꓢꓲ ꓒꓽ ꓬꓰ-ꓢꓴ ꓬꓲ ꓠꓬ ꓚꓰꓼ ꓢꓴ ꓥ꓿ ꓚꓰꓼ ꓢꓴ ꓠꓬ ꓫꓵꓻ ꓠ ꓠꓹ ꓟ ꓐꓱ ꓶ ꓟ ꓣꓳ ꓡꓰ ꓐꓰ ꓧꓪꓽ ꓗꓳꓸ ꓓꓵ ꓖꓪꓽ ꓡ ꓢꓲ ꓠꓲ ꓡꓯꓼ ꓐꓳ ꓔꓶꓸ ꓓꓴ ꓗꓪ ꓫꓸ ꓙꓵ ꓳ' ꓠꓬ ꓗꓪ ꓫꓵ ꓠꓵ ꓠꓲꓹ ꓙꓳ ꓫꓵꓽ ꓦꓲ ꓗꓪ ꓔꓬ ꓪ ꓕꓽ ꓠꓽ ꓢꓲꓽ ꓘꓪ ꓓꓰꓽˍ ꓟ ꓠꓲꓹ ꓘꓪ ꓫꓸ ꓟ ꓠꓽ ꓡ ꓛꓱ ꓠꓬ ꓕꓱ ꓟꓽ ꓠ꓿ ꓟꓴꓽ ꓗꓪ ꓟꓳꓻ ꓡꓰ ꓕꓲ ꓠꓬꓲ ꓟ ꓡꓰ ꓠꓲ ꓮ ꓡꓲ ꓡꓰ ꓚꓬꓹ ꓟꓽ ꓠ ꓠꓹ ꓔꓲ ꓕꓱ ꓟꓽ ꓠ ꓡꓰ ꓟꓽ ꓢꓷ꓿ ꓠꓴ ꓠꓬ ꓛꓲ ꓠꓲꓹ ꓠꓴ ꓣꓳ ꓡ ꓠꓱꓸ ꓦꓱꓽ ꓥꓳ ꓝꓮꓲ ꓬꓲ ꓠꓲ ꓚꓰꓼ ꓥꓳ ꓝꓮꓲ ꓕꓱ ꓐꓯ ꓡꓰ ꓐꓯ ꓩꓴ ꓖꓼ ꓡꓰ ꓐꓯ ꓡꓰ ꓐꓯ ꓩꓴ ꓖꓼ ꓔ ꓟ ꓗꓪ ꓬꓲ ꓠꓬ ꓛꓲ ꓛꓲ ꓓꓯ ꓩꓴ ꓡ ꓓꓴ ꓟ ꓬꓲ ꓤ ꓒꓬꓱꓼ ꓡ ꓝꓲˍ ꓟ ꓬꓲ ꓦꓲ ꓗꓪ ꓬꓰ ꓒꓵꓽ ꓢꓴ ꓒꓬꓱꓼ ꓡ ꓝꓲˍ ꓟ ꓕꓱ ꓡꓱ ꓫꓵꓽ ꓢꓯꓼ ꓟꓬ ꓝꓸ ꓟꓶ ꓐꓯˍ ꓟ ꓠꓬ ꓪꓴ-ꓢ ꓐꓰ ꓫꓳꓹ ꓡꓰ ꓐꓯˍ ꓟ ꓬꓲ ꓟꓸ ꓟꓲꓽ ꓥ꓿ ꓟꓳꓸ ꓖꓶ ꓓꓴ ꓕꓳ ꓶ 21 ꓕꓱ 3 ꓝꓲꓸ ꓠꓯꓸꓼ ꓗꓪ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ ꓮ ꓟꓶˍ ꓟꓲ ꓫꓳꓹ ꓔꓬ ꓥꓳ꓿ ꓮ ꓟꓶˍ ꓟꓲ ꓪꓴ-ꓢ ꓐꓯ ꓘꓶ ꓠꓯꓸꓼ ꓗꓪ ꓠꓴ ꓪꓴ-ꓢ ꓐꓯ ꓘꓶ ꓪꓴꓸ ꓠꓬꓲ ꓣꓳ ꓠꓽ ꓕꓲ ꓣꓳ ꓛꓳꓽ ꓕꓲ ꓣꓳ ꓧꓳꓹ ꓡꓯꓽ ꓘꓳ ꓪꓽ ꓡꓯꓽ ꓘꓳ ꓕꓲ ꓣꓳ ꓟ ꓠꓲ ꓣꓳ ꓔꓯ ꓟꓽ ꓥ ꓥ ꓐꓯ ꓡꓰ ꓠꓲ ꓬꓲ ꓖꓶ ꓟꓽ ꓙꓽ ꓜꓲꓼ ꓠꓲ ꓐꓯ ꓘꓽ ꓔꓳ ꓫꓬꓹ ꓤ ꓠꓱ ꓟꓷꓽ ꓠꓷꓹ ꓠꓲꓽ ꓟꓵ ꓠꓲ ꓚ ꓡꓰ ꓕꓽ ꓚ ꓘꓹ ꓟꓽ ꓛꓲ ꓐꓯ ꓢꓲ ꓠꓲ ꓕꓱ ꓡꓱ ꓠꓽ ꓗꓴ ꓜꓲ ꓞꓳ ꓪꓴꓽ ꓡꓯ ꓘꓳꓹ ꓤ ꓡꓯꓽ ꓘꓳˍ ꓟ ꓟꓳꓻ ꓡꓰ ꓪꓽ ꓛꓴꓽ ꓝꓱꓹ ꓡꓯꓽ ꓘꓳˍ ꓟ ꓮꓽ ꓘꓶꓸ ꓙꓳ ꓟꓽ ꓠ꓿ ꓮꓸ ꓫꓵ ꓪꓴꓸ ꓠꓬꓲ ꓪꓴ-ꓢ ꓐꓯ ꓘꓶ ꓠꓴ ꓠꓯꓸꓼ ꓗꓪ ꓙꓳˍ ꓟ ꓑꓶꓸ ꓓꓴ ꓢꓲꓽ ꓫꓬ ꓟ ꓠꓴ ꓠꓯꓸꓼ ꓗꓪ ꓙꓳˍ ꓟ ꓑꓶꓸ ꓓꓴ ꓟꓽ ꓛꓲ ꓟꓽ ꓛꓲ ꓡꓯꓽ ꓫꓵꓹ ꓐꓱ ꓪꓽ ꓘꓴ ꓙ ꓕꓱ ꓡꓱ ꓬꓰ ꓠ ꓔ꓿ ꓠꓬꓲꓸ ꓟꓲ ꓟꓲ ꓠꓯ ꓗꓪ ꓢꓯꓸ ꓔꓬ ꓟꓲ ꓪꓴ-ꓢ ꓣꓳˍ ꓐꓰ ꓔꓬ ꓡꓳ꓿ ꓬꓲ ꓢꓲꓽ ꓫꓬ ꓟ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓦ ꓔꓯ ꓠꓲꓹ ꓟ ꓕꓽ ꓫꓸ ꓡꓰ ꓝꓲ꓿ ꓪꓴ-ꓢ ꓦ ꓡꓰ ꓮ ꓡꓲ ꓡꓲ ꓡ ꓠꓴ ꓠꓲꓹ ꓟ ꓠꓯꓸꓼ ꓗꓪ ꓢꓲꓽ ꓫꓬ ꓕꓳ ꓶ ꓔꓯ ꓓꓵꓽ ꓙ ꓛꓲ ꓡ ꓝꓲ꓾ ꓟꓸ ꓟꓲ ꓔꓯ ꓚꓵꓸ ꓟꓶ ꓡ ꓝꓲ ꓢꓲ ꓮ ꓠꓯ ꓣꓳ ꓕꓱ ꓡꓱ ꓬꓰ ꓓꓴ ꓟ ꓟꓽ ꓜꓳꓽ ꓬꓰ ꓐꓷ ꓟ ꓟꓽ ꓜꓳꓽ ꓬꓰ ꓐꓷ ꓟ ꓣꓳ ꓔꓯ ꓕꓱ ꓡꓱ ꓓꓵꓽ ꓙ ꓛꓲ ꓡ ꓝꓲ ꓟ ꓥ ꓕ ꓑꓳꓸ ꓠꓬ ꓢꓲꓽ ꓫꓬ ꓟ ꓠꓴ ꓠꓯꓸꓼ ꓗꓪ ꓔꓬ ꓟ ꓥ ꓡꓳ꓿ ꓣꓳ ꓬꓰ ꓠ ꓗꓹ ꓟ ꓟꓲꓽ ꓑꓶꓸ ꓬꓲ ꓫꓵꓹ ꓙꓵꓽ ꓕꓲ ꓧꓪꓹ ꓧꓪ ꓠꓲꓹ ꓟ ꓫꓸ ꓖꓴ ꓙꓳ꓾ ꓟꓽ ꓜꓳꓽ ꓡꓰ ꓫꓬꓼ ꓟꓲ ꓙꓳ꓾ ꓜꓳꓽ ꓡꓰ ꓫꓬꓼ ꓟꓲ ꓙꓳ꓾ ꓞꓳ ꓤ ꓠꓬ ꓕꓱ ꓡꓱ ꓔ ꓥꓳ ꓡꓯ ꓥ꓿ ꓖꓳ ꓡꓱ ꓥ ꓟꓲ ꓟꓽ ꓜꓳꓽ ꓡꓰ ꓟ ꓔꓯ ꓮ ꓠꓲꓹ ꓟꓬ ꓠꓴ ꓟꓽ ꓟꓽ ꓜꓳꓽ ꓡꓰ ꓟ ꓐꓯ ꓓꓴ ꓕꓲ ꓗꓪ ꓕꓲ ꓗꓪ ꓠꓴ ꓠꓲꓹ ꓟ ꓠꓯꓸꓼ ꓗꓪ ꓟꓽ ꓓꓵꓽ ꓙ ꓛꓲ ꓡ ꓟ ꓥ ꓪ꓿ ꓕꓱ ꓡꓱ ꓓꓵꓽ ꓙ ꓛꓲ ꓡ ꓕꓯ ꓣꓳ ꓠꓲꓹ ꓟ ꓡꓶꓸ ꓠ ꓔ ꓕꓱ ꓟ ꓠꓬ ꓪꓴ-ꓢ ꓦ ꓡꓰ ꓟꓲꓽ ꓬꓰ ꓟ ꓥ ꓪ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓐꓹ ꓐ ꓦꓲ ꓗꓪ ꓡꓽ ꓖꓰ ꓚꓱꓹ ꓟ ꓔꓯ ꓟꓳꓸ ꓚꓲ ꓚ ꓠꓬ ꓕꓯ ꓪꓴ-ꓢ ꓒꓵꓽ ꓪ ꓐꓯ ꓘꓶꓽ ꓒꓵꓽ ꓛꓳ ꓠ ꓔ ꓐꓷ ꓫꓵꓽ ꓞꓲ ꓣꓳ ꓟ ꓔꓯˍ ꓟꓲ ꓖꓳ ꓡꓱ ꓛꓳ ꓢꓲ ꓠꓲ ꓕꓲ ꓜꓱꓻ ꓕꓲ ꓜꓱꓻ ꓟꓸ ꓟꓲ ꓟꓸ ꓖꓰ ꓕꓽ ꓟꓲꓽ ꓟ ꓢꓯꓼ ꓟꓬ ꓕꓳ ꓶ ꓗꓪ ꓬꓲ ꓪꓽ ꓟꓲ ꓙꓳˍ ꓐꓷ꓿ ꓟꓶꓼ ꓢꓲꓼ ꓗꓴꓸ ꓠ ꓔ ꓐꓷ꓾ ꓟꓶꓼ ꓢꓲꓼ ꓕꓯ ꓬꓰ-ꓢꓴ ꓔꓬ ꓡ ꓐꓷ꓾ ꓬꓰ-ꓢꓴ ꓠꓽ ꓢꓯꓼ ꓟꓬ ꓥ ꓐꓷ꓿ ꓙ ꓣꓳꓽˍ ꓠ ꓔ ꓙ ꓣꓳꓽˍ ꓟ ꓗꓪ ꓐꓰ ꓢꓲˍ ꓡꓰ ꓥꓪ ꓠꓴꓽ ꓠꓽ ꓪꓴ-ꓢ ꓟꓲꓽ ꓙꓬ ꓗꓪ ꓠꓽ ꓟꓽ ꓥ꓿ ꓮꓸ ꓫꓵ ꓟꓽ ꓒꓵꓽ ꓢꓴ ꓥꓳ ꓟ ꓐꓯˍ ꓟ ꓝꓲꓸ ꓫ ꓢꓴˍ ꓐꓰ ꓒ-ꓡꓲ-ꓢꓲ ꓪꓽ ꓘꓴˍ ꓟ ꓔꓯ ꓥꓳꓽ ꓗꓪ ꓥ ꓟꓲ ꓒ-ꓡꓲ-ꓢꓲ ꓠꓽ ꓥ ꓥ ꓐꓯ ꓠꓲ ꓘꓴ ꓚꓳ ꓚꓬꓹ꓿ ꓒ-ꓡꓲ-ꓢꓲ ꓖꓶ ꓟꓽ ꓗꓶꓸ ꓟꓽ ꓟꓽ ꓖꓳꓼ ꓟꓽ ꓠꓴ ꓮꓽ ꓣꓳ꓿ ꓮꓸ ꓫꓵ ꓪꓴꓸ ꓠꓬꓲ ꓕꓲ ꓠꓽ ꓗꓪ ꓜꓽ ꓓꓴ ꓠꓬꓲꓽ ꓠꓬꓲ ꓚꓲꓸ ꓐꓯ ꓚꓲꓸ ꓡ ꓧꓪꓽ ꓠꓲ ꓐꓯˍ ꓥꓳ꓿ ꓞꓲ ꓐꓱ ꓕꓲ ꓐꓱ ꓓꓶꓸ ꓓꓶꓸ ꓧꓪꓽ ꓠꓲ ꓐꓯ ꓥꓳ ꓡꓯ꓿ ꓬꓲ ꓖꓶ ꓓꓶꓸ ꓥꓳ꓿ ꓫꓸ ꓢꓴ ꓔꓯ ꓖꓶ ꓬꓰ ꓙ ꓥꓳ ꓡꓯ꓿ ꓮꓽ ꓙꓵ ꓬꓲ ꓖꓶ ꓕꓱ ꓕꓱ ꓡꓰ ꓐꓯ ꓔꓬ ꓥꓳ ꓡꓯ꓿ ꓪꓴꓸ ꓠꓲ ꓥ ꓟꓲ ꓙꓳ ꓕꓲ ꓣꓳ ꓟ ꓔꓯ ꓥ ꓟꓲ ꓬꓲ ꓫꓵꓸ ꓟꓽ ꓥ ꓥ ꓕꓲ ꓓꓻ ꓢꓲ ꓥ ꓐꓯ ꓓꓴ ꓟ ꓮ ꓡꓳ ꓡꓰ ꓗꓹ ꓟ ꓑꓶꓸ ꓓꓴ ꓟꓲ ꓘꓶꓻ ꓡꓶꓽ ꓬꓰ ꓟ ꓟꓲ ꓙꓳ ꓗꓴ ꓐꓷ꓿ ꓖꓳ ꓠꓬꓲ ꓣꓳ ꓠꓬ ꓓꓻ ꓡ ꓐꓯ ꓖꓶ꓾ ꓮ ꓟꓬ ꓛꓳ ꓐ ꓡ ꓐꓯ ꓖꓶ꓾ ꓮ ꓟꓬ ꓢꓷꓸ ꓡ ꓐꓯ ꓖꓶ꓾ ꓐꓹ ꓐ ꓪꓴ-ꓢ ꓠꓴ ꓑꓶꓸ ꓓꓴ ꓮ ꓡꓲ ꓥꓳ ꓟ꓾ ꓠꓴ ꓑꓶꓸ ꓓꓴ ꓥꓪ ꓠꓴ ꓢꓯꓸ ꓔꓬ ꓟ꓾ ꓠꓴ ꓔꓯ ꓫꓸ ꓟꓴ ꓟ ꓐꓳ ꓡ ꓡꓰ ꓟꓽ ꓐꓳ ꓡ ꓡꓰ ꓮ ꓡꓲ ꓗꓹ ꓥ ꓟꓲ ꓪꓴ-ꓢ ꓠꓯꓸꓼ ꓗꓪ ꓕꓱ ꓔꓬ ꓕꓯ ꓳꓸ ꓟ ꓔꓲ ꓠ ꓑ ꓕꓲ ꓗ ꓡꓰ ꓥꓳ꓿ ꓮ ꓠꓬꓲ ꓪꓴ-ꓢ ꓐꓯ ꓘꓶ ꓠꓽ ꓫꓸ ꓡ ꓡꓰ ꓢ ꓡ ꓡꓰ ꓪꓴ-ꓢ ꓔꓯ ꓠꓽ ꓮ ꓡꓲ ꓗꓷ ꓡ ꓡꓰ ꓠꓲ ꓘꓪꓽˍ ꓟ ꓛꓲˍ ꓟ ꓮꓽ ꓙꓵ ꓥ ꓟꓲ ꓘꓳ ꓣꓴ ꓢꓲ ꓟꓲꓽ ꓙꓬ ꓙꓰ ꓡꓯ꓿ ꓮ ꓕꓯ ꓠꓬ ꓣꓳ ꓠꓬ ꓡꓳꓹ ꓬꓲ ꓗꓪ ꓛꓲ ꓑꓵꓽ ꓠꓽ ꓔ ꓐꓷ꓿ ꓫꓵꓽ ꓠꓬꓲˍ ꓟ ꓔꓯ ꓥ ꓟꓲ ꓧꓪꓸ ꓡꓰ ꓗꓪ ꓛꓲ ꓡꓳꓹ ꓬꓲ ꓗꓪ ꓛꓲ ꓑꓵꓽ ꓖꓰ ꓕꓽ ꓢꓲˍ ꓡꓰ꓿ ꓒꓲ-ꓡꓲ-ꓒꓲ ꓕꓳ ꓶ ꓗꓪ ꓒꓳ-ꓡꓳ ꓡꓰ ꓬꓲ ꓟꓶꓽ ꓡꓳꓹ ꓡ ꓟ ꓗꓪ ꓐꓯ ꓕꓯ ꓮ ꓡꓲ ꓐꓯˍ꓾ ꓒꓲ-ꓡꓲ-ꓒꓲ 3 ꓕꓱ 12 ꓝꓲ ꓥꓪ ꓠꓬ ꓟꓶ ꓡꓰꓳ꓾ ꓥꓪ ꓠꓬ ꓜꓳꓽ ꓡꓰꓳ ꓟꓽ ꓐꓯ ꓟ ꓙꓲ-ꓢꓴ ꓡꓰ ꓥꓪ ꓔꓯ ꓖꓶ ꓙ ꓟꓳ ꓟ ꓟꓶ ꓡꓰ ꓗꓪ ꓛꓲ ꓟꓲꓸ ꓙꓬ ꓔꓯ ꓟꓳꓸ ꓡꓰ ꓑꓵˍ ꓥ ꓐꓯꓳ꓿ ꓮ ꓟꓶ ꓠꓬ ꓙ ꓟꓳ ꓘꓶꓽ ꓗꓪ ꓕꓱ ꓞꓹ ꓟ ꓑꓶꓸ ꓓꓴ ꓗꓸ ꓡꓳꓸ ꓡꓳꓸ ꓔꓯꓹ ꓟꓽ ꓪꓸ ꓢꓲꓽ ꓟ ꓐꓯˍ ꓟ ꓬꓲ ꓟꓸ ꓟꓲꓽ ꓥ꓿ ꓠꓬꓲ ꓟꓲ ꓟꓳꓼ ꓡꓳ ꓗꓪ ꓪꓴ-ꓢ ꓬꓲ ꓦꓲ ꓗꓪ ꓡꓽ ꓛꓲ ꓠꓹ ꓟ ꓐꓱ ꓣꓳ ꓕꓱ ꓟꓬ ꓫꓵꓽ ꓟ ꓠꓯꓸꓼ ꓗꓪ ꓫꓵꓽ ꓠꓬꓲ ꓜꓽ ꓠꓬꓲ ꓓꓴ ꓔꓯ ꓥ ꓟꓲ ꓪꓴ-ꓢ ꓗꓪ ꓐꓰ ꓧꓪꓸ ꓡꓰ ꓢꓲ ꓠꓲ ꓣꓳ ꓠꓬ ꓟꓲꓽ ꓙꓬ ꓙꓰˍ ꓟ ꓗꓪ ꓢꓯꓼ ꓕꓽ ꓐꓽ ꓡꓰ ꓝꓲ ꓐꓰ ꓟꓳꓼ ꓡꓳ ꓙꓲ ꓗꓪ ꓢꓯꓼ ꓖꓶ ꓡꓯꓽ ꓘꓳˍ ꓟ ꓠꓬ ꓮꓽ ꓐꓽ ꓦꓲ ꓗꓪ ꓡꓽ ꓖꓰ ꓚꓱꓹ ꓗꓪ ꓮ ꓡꓲ ꓢꓲ ꓡꓽ ꓛꓲ ꓠ ꓔ ꓟ ꓝꓲ ꓘꓶꓽ ꓮ ꓡꓲ ꓒꓵꓽ ꓛꓳ ꓠ ꓔ ꓟ ꓮ ꓡꓲ ꓙ ꓣꓳꓽ ꓠ ꓗꓹ ꓟ ꓮ ꓡꓲ ꓪꓴ-ꓢ ꓐꓯ ꓘꓶ ꓠꓬ ꓘꓪꓽˍ ꓟ ꓛꓲˍ ꓟ ꓮꓽ ꓙꓵ ꓥ ꓟꓲ ꓕꓱ ꓡꓱ ꓘꓳ ꓣꓴ ꓕꓽ ꓢꓲˍ ꓡꓰ ꓣꓳ ꓠꓬ ꓡꓳꓹ ꓬꓲ ꓗꓪ ꓛꓲ ꓫꓵꓽ ꓠꓬꓲ ꓜꓽ ꓠꓬꓲ ꓓꓴ ꓮꓽ ꓙꓵ ꓔꓯ ꓥ ꓟꓲ ꓧꓪꓸ ꓡꓰ ꓕꓽ ꓢꓲˍ ꓡꓰ ꓐꓹ ꓐ ꓦꓲ ꓗꓪ ꓠꓽ ꓛꓲ ꓓꓻ ꓠꓬꓲ ꓓ ꓐꓷ ꓐꓯˍ ꓟ ꓟꓸ ꓟꓲ ꓗꓪ ꓐꓰ ꓙꓻ ꓡꓯꓽ ꓘꓳ ꓕꓯ ꓕꓱ ꓗꓪ ꓠꓹ ꓥꓳ꓿ ꓟꓸ ꓟꓲ ꓟꓽ ꓟꓲ ꓡꓲ ꓠꓹ ꓟ ꓪꓽ ꓘꓴ ꓩꓴ ꓡ ꓥꓳ꓿ ꓐꓹ ꓐ ꓪꓴ-ꓢ ꓠꓴ ꓔꓯ ꓫꓸ ꓟꓴ ꓠꓬꓲꓸ ꓟꓲ ꓠꓴ ꓦꓲ ꓗꓪ ꓥꓪ ꓠꓴ ꓔꓯ ꓡꓽ ꓛꓲ ꓠꓹ ꓟ ꓠꓬ ꓥꓪ ꓠꓴ ꓚꓲꓸ ꓛꓬ ꓠꓶꓸ ꓕꓯ ꓡꓽ ꓗꓴˍ ꓟ ꓟꓽ ꓥ꓿ ꓠꓴ ꓧꓶꓸ ꓕꓯ ꓠꓴ ꓳ' ꓟꓶꓽ ꓗꓪ ꓟ ꓤ ꓔꓲꓸ ꓬꓰ-ꓢꓴ ꓙꓲ-ꓢꓴ ꓥꓪ ꓠꓴꓽ ꓐꓱ ꓶ ꓡꓯꓼ ꓐꓳ ꓔꓶꓸ ꓓꓴ ꓗꓪ ꓖꓶ ꓩꓴ ꓡ ꓢꓲ ꓢꓯꓼ ꓟꓬ ꓝꓸ ꓟ ꓟꓸ ꓟꓲ ꓟꓸ ꓖꓶ ꓡ ꓶꓼ ꓓꓳ ꓫꓱꓹ ꓓꓳ ꓔꓯꓹ ꓖꓶ ꓡ ꓠꓬꓲ ꓥꓪ ꓠꓴꓽ ꓠꓴ ꓔꓯ ꓦ ꓡꓱ ꓐ ꓡ ꓟ ꓡꓽ ꓚꓱꓹˍ ꓟꓲ ꓠꓴ ꓠꓲꓹ ꓫꓬꓹ ꓖꓶ ꓡ ꓟ ꓥ ꓪ꓿ ꓖꓳ ꓠꓬꓲ ꓟꓸ ꓟꓲ ꓑ ꓙꓽ ꓡꓰˍ ꓟ ꓐꓰ ꓕꓲ ꓡꓰ ꓥꓪ ꓠꓴꓽ ꓮ ꓡꓲ ꓕꓲ ꓣꓳ ꓥ ꓟꓲ ꓠꓴ ꓦꓲ ꓗꓪ ꓬꓲꓼ ꓙꓰˍ ꓟ ꓚꓱꓹ ꓙꓲ ꓗꓪ ꓥ ꓟꓲ ꓐꓹ ꓐꓳ ꓘꓶꓻ ꓡꓶꓽ ꓓꓴ ꓟꓽ ꓙꓳ ꓙꓳ ꓘꓶꓻ ꓡꓶꓽ ꓓꓴ ꓮꓽ ꓙꓵ ꓔꓯ ꓧꓪꓸ ꓡꓰ ꓢꓲ ꓠꓲ ꓐꓹ ꓐ ꓠꓴ ꓦꓲ ꓗꓪ ꓑ ꓑꓲꓸ ꓑꓲ ꓠꓹ ꓟ ꓐꓱ ꓟ ꓥꓪ ꓠꓴꓽ ꓠꓬ ꓟꓲ ꓠꓯ ꓗꓪ ꓢꓯꓸ ꓕꓯ ꓔ ꓑꓳꓸ ꓮ ꓕꓯ ꓥ ꓟꓲ ꓟꓽ ꓩꓴ ꓗꓷ ꓗꓷ ꓙꓵꓻ ꓚꓱꓹ ꓕꓲ ꓟ ꓔꓯ ꓠꓬꓹ ꓔ ꓢꓲ ꓠꓲ ꓕꓶꓻ ꓕꓶꓻ ꓐꓰ ꓟꓲꓽ ꓙꓬ ꓙꓰ ꓐ ꓡ ꓝꓲ ꓐꓯ ꓘꓶ ꓬꓲ ꓢꓲ ꓒꓽ ꓠꓴ ꓗꓪ ꓐꓰ ꓠꓴ ꓤ ꓠꓴ ꓠꓵ ꓮ ꓐꓲ ꓮ ꓟꓲꓽ ꓐꓴ ꓕꓲ ꓣꓳ ꓡꓰ ꓕꓲ ꓣꓳ ꓠꓲꓹ ꓟ ꓠꓯꓸꓼ ꓗꓪ ꓗꓷ ꓖꓶ ꓙ ꓢꓲ ꓠꓲ ꓠꓴ ꓐꓯ ꓘꓶ ꓕꓱ ꓟ ꓠꓬ ꓠꓴ ꓔꓯ ꓟꓽ ꓟꓳꓻ ꓡꓯꓽ ꓘꓳ ꓔ ꓑꓳꓸ ꓟꓽ ꓩꓴ ꓗꓷ ꓗꓷ ꓜꓱꓽ ꓕꓲ ꓦ ꓢꓴ ꓒꓬꓱꓼ ꓡ ꓝꓲ ꓡꓯ꓿ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿